ꓮꓽ ꓙꓵ ꓢꓴ ꓧꓪ ꓧꓪ ꓥ ꓡ꓿ ꓮꓽ ꓘꓶꓹ ꓪꓴ-ꓢ ꓣꓱꓽ ꓛꓰ ꓔꓯ ꓫꓸ ꓟꓳ ꓣꓳ꓿ ꓪꓴ-ꓢ ꓖꓶ ꓡ ꓟ ꓬꓲ ꓙꓲ ꓕꓱ ꓟ ꓠꓯꓸꓼ ꓗꓪ ꓣꓳ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓹ ꓟ ꓕꓲ ꓙꓲ ꓟꓶ ꓟ ꓑꓶꓸ ꓓꓴ ꓮꓽ ꓘꓶꓸ ꓗꓹ ꓛꓲ ꓓꓴ ꓙꓳ꓿ ꓝꓮꓲ ꓠꓬ ꓬꓲ ꓙꓲ ꓐꓱ ꓖꓶ ꓢꓴ ꓟꓸ ꓒ ꓔꓯ ꓟꓬꓽ ꓘꓶꓸ ꓫꓸ ꓟꓳ ꓪ꓿ ꓝꓮꓲ ꓠꓬ ꓕꓱ ꓗꓪ ꓜꓲꓽ ꓛꓲ ꓡ ꓢꓴ ꓬꓲꓼ ꓤ ꓠꓬꓲ ꓤ ꓐꓴ ꓠꓬꓲ ꓤ ꓠꓬꓲ ꓟ ꓐꓴ ꓕꓲ ꓣꓳ ꓕꓲ ꓣꓳ ꓔꓯ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓹ ꓟ ꓬꓲ ꓙꓲ ꓟꓶ ꓟ ꓑꓶꓸ ꓓꓴ ꓮꓽ ꓘꓶꓸ ꓗꓹ ꓛꓲ ꓓꓴ ꓙꓳ꓿ ꓮꓸ ꓫꓵ ꓟꓽ ꓬꓲ ꓟꓲꓸ ꓙꓬ ꓗꓪ ꓟ-ꓕꓲ-ꓕꓳ ꓶ ꓗꓪ ꓕꓲ ꓝꓲꓸ ꓪꓵꓽ ꓠꓬꓲ ꓢꓲ ꓡꓯ꓾ ꓟ-ꓕꓲ-ꓕꓳ ꓶ 24 ꓕꓱ 12 ꓝꓲꓸ꓿ ꓥꓪ ꓗꓸ ꓠꓯꓸ ꓢꓲ ꓗꓪ ꓐꓯ ꓛꓳ ꓡꓯ ꓟꓴ ꓕꓳ ꓶ ꓟꓽ ꓙꓳ ꓢꓴ ꓙꓳ ꓟ ꓑꓶꓸ ꓓꓴ꓾ ꓟ-ꓕꓲ-ꓕꓳ ꓶ 24 ꓕꓱ 12 ꓝꓲꓸ ꓗꓪ ꓟꓽ ꓙꓲ ꓟꓽ ꓜꓳꓽˍ ꓟ ꓬꓰ-ꓢꓴ ꓟꓬꓽ ꓡ ꓟ ꓗꓪ ꓐꓰ ꓟꓬꓽ ꓠꓬꓲ ꓕꓲ ꓐꓱ ꓠꓬ ꓠꓵꓻ ꓠꓲꓹ ꓙꓬ ꓡꓰˍ ꓥꓳ꓿ ꓥ ꓪ ꓕꓱ ꓕꓲ ꓝꓲꓸ ꓤ ꓓꓴ ꓓꓴ ꓤ ꓕꓱ ꓡꓱ ꓟꓯꓼ ꓠꓲ꓿ ꓝꓮꓲ ꓠꓬ 2 ꓕꓲ-ꓟꓳ-ꓕꓲ-ꓪꓴ ꓕꓳ ꓶ 3 ꓕꓱ 1 ꓝꓲꓸ ꓗꓪ ꓐꓰ 6 ꓝꓲꓸ ꓗꓪ ꓛꓲ꓿ ꓖꓳ ꓟ ꓠꓬ ꓠꓴ ꓪꓽ ꓕꓳ ꓶ ꓙꓳ ꓢꓴ ꓵ ꓛꓳ ꓣꓳ ꓟꓸ ꓒ ꓒ-ꓢꓲ-ꓔ ꓕꓲ ꓟ ꓠꓬ ꓕꓲ ꓠꓬꓲ ꓙꓳˍ ꓔꓯ ꓮꓸ-ꓢꓲ-ꓘꓰ ꓪꓴꓽ ꓒ ꓕꓲ ꓜꓴ ꓠꓬ ꓟꓸ ꓒ ꓠꓴ ꓬꓲ ꓙꓲꓽ ꓟ ꓔꓯ ꓚꓬꓹ ꓓꓴ ꓢ ꓡꓰ ꓪ ꓐꓯ ꓫꓵ꓿ ꓠꓴ ꓬꓲ ꓙꓲꓽ ꓟ ꓓꓴ ꓢ ꓡꓰ ꓪ ꓐꓯ ꓫꓵ꓿ ꓟꓸ ꓒ ꓐꓯ ꓖꓶ ꓟ ꓠꓬ ꓬꓲ ꓙꓲ ꓮꓽ ꓘꓶꓸ ꓫꓵ ꓠꓬ ꓥꓪ ꓠꓴꓽ ꓘꓴ ꓜꓲ ꓢꓴ ꓠꓬ ꓬꓲ ꓙꓲ ꓮꓽ ꓫꓵ ꓫꓵ ꓠꓬ ꓦ ꓜ ꓜꓽ ꓟꓽ ꓘꓴ꓿ ꓮꓽ ꓘꓶꓸ ꓜꓽ ꓘꓴ ꓡꓰ ꓠꓲ 25 ꓟꓲ ꓠꓲꓼ ꓕꓯ ꓢꓲ 25 ꓧꓶ ꓕꓯ ꓢꓲ ꓠꓬ ꓜꓽ ꓟꓽ ꓘꓴ ꓐꓯ ꓫꓵ꓿ ꓖꓳ ꓡꓱ ꓥ ꓟꓲ ꓮꓸ-ꓢꓲ-ꓘꓰ ꓪꓴꓽ ꓒ ꓕꓲ ꓜꓴ ꓠꓬ ꓬꓲ ꓙꓲꓽ ꓔꓯ ꓠꓬꓲ ꓢ ꓡꓰ ꓪ ꓑꓶꓸ ꓓꓴ ꓟꓽ ꓡꓳꓼ ꓐꓯ ꓫꓵ꓿ ꓮꓸ ꓫꓵ ꓪꓴꓸ ꓠꓬꓲ ꓥ ꓐꓯ ꓕꓯ ꓮꓸ-ꓢꓲ-ꓘꓰ ꓪꓴꓽ ꓢꓴ ꓠꓬ ꓕꓲ ꓠꓬꓲ ꓡꓱꓸꓼ ꓪꓴꓽ ꓗꓷ ꓕꓯ ꓬꓲ ꓐꓽ ꓗꓪ ꓟꓴꓽ ꓞ ꓞ ꓠꓬꓲ ꓔ ꓥꓳ ꓐꓯ ꓠꓽ ꓠꓲ ꓞꓲ ꓡꓲ ꓟ ꓟꓽ ꓙꓳ꓿ ꓘꓴꓽ ꓢꓴ ꓮꓽ ꓘꓶꓸ ꓟꓲꓽ ꓟ ꓑꓶꓸ ꓓꓴ ꓠꓲ ꓒꓴ ꓗꓽ ꓑꓳꓹ ꓘꓴꓽ ꓔꓯꓹ ꓙꓰ ꓟ ꓙꓳ ꓟ ꓑꓶꓸ ꓓꓴ ꓠꓲ ꓪꓽ ꓘꓴ ꓬꓲ ꓗꓪ ꓡ ꓥꓳ ꓐꓯ ꓠꓽ ꓠꓲ ꓢꓲ ꓡꓲ ꓗꓹ ꓛꓲ ꓟ ꓮꓸ ꓫꓵ ꓙꓽ ꓫꓸ ꓓꓴ ꓟꓽ ꓙꓳ꓿ ꓮ ꓠꓬꓲ ꓟꓶ ꓟꓶ ꓠꓬ ꓥ ꓟꓲ ꓟꓸ ꓟꓲ ꓮ ꓠꓬꓲ ꓚ ꓡꓰ ꓚ ꓗꓹ ꓛꓲ ꓐꓯ ꓟ ꓠꓽ ꓟꓶ ꓔꓬ ꓕꓲ ꓗ ꓘꓴꓽ ꓢꓴ ꓕꓲ ꓪꓽ ꓡꓰ ꓟꓽ ꓙꓳ ꓟ ꓑꓶꓸ ꓓꓴ ꓠꓲ ꓪꓽ ꓘꓴ ꓬꓲ ꓡ ꓟ ꓥꓳ ꓐꓯ꓿ ꓠꓬꓲ ꓟꓲ ꓣꓳ ꓮꓽ ꓘꓶꓸ ꓮ ꓡꓲ ꓐꓯ ꓢꓲ ꓡꓲ ꓗꓹ ꓛꓲ ꓓꓳ ꓐꓯ ꓢꓲ ꓠꓲ ꓐꓬꓱ ꓦꓲ ꓮꓽ ꓘꓶꓸ ꓟꓽ ꓜꓲꓼ ꓠꓬꓲ ꓮꓽ ꓘꓶꓸ ꓜꓲꓼ ꓠꓲꓹ ꓫꓵ꓿ ꓐꓬꓱ ꓦꓲ ꓕꓲ ꓕꓯ ꓕꓯ ꓟꓽ ꓜꓲꓼ ꓠꓬꓲ ꓣꓳ ꓮ ꓑꓹ ꓬꓯꓼ ꓦꓬꓼ ꓠꓬꓲ ꓗꓪ ꓡꓰ ꓐꓬꓱ ꓦꓲ ꓟꓽ ꓜꓲꓼ ꓠꓬꓲ ꓠꓬꓲ ꓗꓹ ꓛꓲ ꓠꓬꓲ ꓟꓽ ꓓꓳ ꓮ ꓠꓬꓲ ꓗꓹ ꓛꓲ ꓟꓲ ꓐꓯ ꓢꓲ ꓐꓬꓱ ꓦꓲ ꓜꓲꓼ ꓕꓯ ꓐꓬꓱ ꓦꓲ ꓗꓪ ꓛꓲ ꓔ ꓡꓰ ꓗꓷ ꓪ꓿ ꓮꓽ ꓜꓲꓼ ꓮꓽ ꓜꓲꓼ ꓠꓴ ꓟ ꓠꓲ ꓧꓳꓽ ꓗꓸ ꓟ ꓔꓯ ꓶꓹ ꓖꓶ ꓚꓬ ꓞꓳ ꓠꓬꓽ ꓐꓳ ꓚꓵ ꓚ ꓟ ꓕꓱ ꓗꓪ ꓧꓶꓽ ꓓꓴ ꓖꓶ ꓐ ꓚꓱꓹ ꓟ ꓔꓯ ꓡꓰ ꓠꓲ ꓮ ꓡꓳ ꓒꓶꓻ ꓡꓰ ꓒꓶꓻ ꓟꓽ ꓗꓴꓸ ꓗꓪ ꓛꓲ ꓔꓯ ꓚꓬ ꓪ ꓠꓽ ꓕꓱ ꓡꓰ ꓢꓲ ꓡꓲ ꓗꓹ ꓛꓲ ꓟ ꓟꓽ ꓙꓳ ꓐꓰ ꓮꓸ ꓫꓵ ꓔꓯ ꓘꓶꓸ ꓗꓹ ꓛꓲ ꓓꓴ ꓐꓯ ꓔꓯ ꓗꓹ ꓛꓲ ꓟ ꓟꓽ ꓙꓳ꓿ ꓕꓲ ꓗꓪ ꓐꓬꓱ ꓦꓲ ꓜꓶꓽ ꓮꓸ ꓫꓵ ꓗꓹ ꓛꓲ ꓓꓴ ꓟꓽ ꓙꓳ ꓟꓲ ꓠꓯ ꓕꓱ ꓟ ꓗꓪ ꓮ ꓡꓲ ꓐꓯ ꓬꓲꓻ ꓡꓳ ꓐꓱ ꓗꓪ ꓡꓲ ꓓꓽ ꓟ ꓔꓯ ꓡꓲ ꓓꓽ ꓟ ꓔꓯ ꓜꓶꓽ ꓓꓴ ꓖꓳ ꓗꓪ ꓠꓬ ꓮꓸ ꓫꓵ ꓔꓯ ꓘꓶꓸ ꓗꓹ ꓛꓲ ꓐꓯ ꓢꓲ ꓠꓲ ꓡꓲ ꓓꓽ ꓟ ꓗꓪ ꓜꓶꓽ ꓫꓵ ꓖꓳ ꓗꓪ ꓑꓬꓱꓽ ꓠꓹ ꓟ ꓗꓹ ꓛꓲ ꓠꓹ ꓟ ꓟꓶꓽ ꓘꓶꓽ ꓝꓲꓸ ꓛꓲ ꓕꓯ ꓟꓲꓽ ꓦꓲ ꓙꓳ ꓐꓴ꓾ ꓟꓶꓽ ꓘꓶꓽ ꓗꓪ ꓟꓲꓽ ꓦꓲ ꓕꓳ ꓥꓳꓽ ꓙꓳ ꓐꓴ ꓔꓯ ꓖꓳ ꓟ ꓓꓶꓽ ꓡ ꓕꓽ ꓗꓹ ꓛꓲ ꓓꓴ ꓠꓽ ꓗꓪ ꓖꓲ ꓡꓰ ꓟꓽ ꓢꓷ꓿ ꓖꓳ ꓟ ꓔꓯ ꓪꓴ ꓕꓲ ꓠꓬꓲ ꓟ ꓔꓯ ꓪꓴ ꓕꓲ ꓟꓲ ꓡꓲ ꓟ ꓠꓬ ꓗꓪ ꓡ ꓗꓪ ꓢꓲ ꓡꓲ ꓟ ꓟꓽ ꓙꓳ꓿ ꓖꓳ ꓡꓱ ꓥ ꓟꓲ ꓚꓵ ꓚꓵ ꓟ ꓪꓴ-ꓢ ꓤ ꓠꓱ ꓠꓬ ꓢꓲꓽ ꓫꓬ ꓦꓲ ꓗꓪ ꓡ ꓕꓯ ꓢꓲ ꓡꓲ ꓗꓹ ꓛꓲ ꓟ ꓙꓳ ꓡꓳ꓿ ꓠꓬꓲꓸ ꓠꓬꓲ ꓣꓳ ꓪꓴ-ꓢ ꓤ ꓠꓱ ꓟ ꓕꓲ ꓣꓳ ꓕꓲ ꓣꓳ ꓠꓬ ꓪꓴ-ꓢ ꓦꓲ ꓕꓱ ꓟ ꓠꓯꓸꓼ ꓗꓪ ꓡ ꓕꓯ ꓢꓲ ꓡꓲ ꓗꓹ ꓛꓲ ꓟ ꓙꓳ ꓠꓴ ꓟ ꓥ ꓪ꓿ ꓮꓸ ꓫꓵ ꓐꓴ ꓠꓽ ꓢꓲꓽ ꓫꓬ ꓟ ꓦ ꓣꓳ ꓠꓲꓹ ꓟ ꓠꓯꓸꓼ ꓗꓪ ꓔꓬ ꓢꓲ ꓠꓲꓹ ꓗꓴ ꓖꓶ ꓟ ꓢꓲ ꓡꓲ ꓟ ꓮꓽ ꓟꓬꓹ ꓜꓲ ꓕꓲ ꓡꓰ ꓙꓳ ꓠꓴ ꓟ ꓥ ꓪ꓿ ꓖꓳ ꓡꓱ ꓠꓬꓲ ꓣꓳ ꓠꓬꓲꓸ ꓟꓲ ꓓꓴ ꓓꓴ ꓤ ꓮꓸ ꓔꓲꓸ ꓤ ꓣꓳ ꓟꓽ ꓙ ꓡꓯꓽ ꓘꓳ ꓟ ꓟꓶ ꓫꓵ ꓟ ꓑꓶꓸ ꓓꓴ ꓠꓲ ꓮ ꓐꓯ ꓓꓴ ꓓꓴ ꓤ ꓙꓽ ꓖꓶ ꓦ ꓠꓻ ꓡꓰ ꓕꓲ ꓙꓲ ꓚꓲ ꓠꓽ ꓠꓲ ꓙꓽ ꓖꓶ ꓦ ꓐꓯ-ꓕ-ꓠꓲ ꓗꓪ ꓔꓬ ꓟ ꓟꓶ ꓫꓵ ꓡꓰ ꓢꓳ ꓦꓲ ꓗꓪ ꓔꓬ ꓟ ꓟꓶ ꓫꓵ ꓡꓰ ꓔꓯ ꓣꓳ ꓐꓳ ꓠꓲꓹ ꓗꓪ ꓟꓽ ꓔꓬ ꓟ ꓟꓶ ꓤ ꓗꓷ ꓡꓰꓳ꓿ ꓖꓳ ꓠꓬꓲ ꓟꓸ ꓒ ꓕꓲ ꓪꓽ ꓠꓬ ꓶꓼ ꓓꓳ ꓫꓱꓹ ꓓꓳ ꓟꓸ ꓒ ꓕꓲ ꓪꓽ ꓠꓬ ꓮ ꓡꓲ ꓕꓲ ꓝꓮꓲ ꓝꓲ ꓗꓪ ꓖꓶ ꓠꓻ ꓢꓴ ꓒꓬꓽ ꓢꓴ ꓮꓽ ꓗꓷ ꓙꓳ ꓠꓬꓲ ꓮ ꓡꓲ ꓗꓪ ꓖꓬ ꓟꓲ ꓪꓽ ꓘꓴ ꓖꓶ ꓠꓬ ꓬꓲ ꓪꓽ ꓘꓴ ꓓꓳ ꓗꓸ ꓠꓯꓸ ꓡ ꓠꓬ ꓠꓻ ꓢꓴ ꓠꓬ ꓫꓱꓽ ꓫꓱꓽ ꓗꓪ ꓕꓲ ꓝꓮꓲ ꓝꓲ ꓗꓪ ꓖꓶ ꓗꓪ ꓝꓮꓲ ꓝꓲ ꓕꓲ ꓟ ꓗꓪ ꓖꓶ ꓮꓽ ꓘꓶꓸ ꓠꓻ ꓔꓬ ꓟꓸ ꓒ ꓪꓽ ꓕꓲ ꓘꓶꓽ ꓗꓴ ꓖꓶ ꓡꓯ ꓐꓯ ꓪꓽ ꓗꓴ ꓦꓬꓼ ꓐꓯ ꓗꓸ ꓠꓯꓸ ꓦꓲ ꓘꓴꓻ ꓡ ꓠꓬ ꓠꓬꓲ ꓫꓱꓽ ꓪꓰ ꓓꓳꓽ ꓙꓳ ꓫꓱꓽ ꓗꓸ ꓠꓯꓸ ꓥꓳ ꓐꓯ ꓠꓬ ꓟꓸ ꓒ ꓖꓳ ꓕꓲ ꓪꓽ ꓟ ꓡ ꓠꓬ ꓡꓰ ꓐꓯ ꓪꓽ ꓘꓴ ꓙꓲ ꓕꓽ ꓐꓯ ꓟꓸ ꓟꓲ ꓙꓲ ꓕꓽ ꓐꓯ ꓠꓻ ꓢꓴ ꓑꓬꓽ ꓢꓴ ꓪꓽ ꓘꓴ ꓙ ꓓꓴ ꓙꓳ ꓡ ꓐꓯ ꓔ ꓝꓲ ꓢꓲ ꓡꓲ ꓖꓬ ꓫꓵꓽ ꓮꓸ ꓫꓵ ꓠꓬꓲ ꓢꓲ ꓡꓲ ꓗꓷ ꓡꓰ ꓥ ꓐꓰ ꓥꓪ ꓠꓴ ꓦꓲ ꓗꓪ ꓠꓻ ꓢꓴ ꓙꓳ ꓔꓶ ꓕꓽ ꓐꓯ ꓥ ꓟꓸ ꓒ ꓕꓲ ꓪꓽ ꓗꓪ ꓡ ꓓꓴ ꓙꓽ ꓫꓸ ꓫꓵꓽ ꓪꓴꓸ ꓡꓰ ꓠꓬꓲ ꓠꓬꓲ ꓟꓲ ꓣꓳ ꓢꓲ ꓡꓲ ꓟ ꓠꓯꓸꓼ ꓗꓪ ꓣꓳ ꓪꓴ-ꓢ ꓐꓯ ꓘꓶ ꓔꓯ ꓮꓽ ꓔꓲꓸ ꓤ ꓣꓳ ꓢꓳ ꓙ ꓠꓽ ꓟ ꓐꓯ ꓖꓶ ꓠꓬ ꓡꓳꓹ ꓬꓲ ꓝꓲꓸ ꓐꓯ ꓕꓲ ꓘꓶꓽ ꓟ ꓡꓳꓹ ꓬꓰ ꓟ ꓝꓲꓸ The last days ꓐꓯ ꓕꓲ ꓘꓶꓽ ꓟ ꓡꓳꓹ ꓬꓲ ꓝꓲꓸ ꓐꓯ ꓟ ꓕꓲ ꓕꓲ ꓟ ꓗꓪ ꓐꓰ ꓣꓳ ꓮꓽ ꓟꓬꓹ ꓙꓳ ꓥ ꓟꓲ ꓣꓳ ꓓꓴ ꓓꓴ ꓤ ꓕꓲ ꓟ ꓔꓯ ꓕꓲ ꓢꓳ ꓓꓴ ꓥꓳ꓿ ꓡꓳꓹ ꓬꓲ ꓝꓲꓸ ꓕꓲ ꓟ ꓮ ꓡꓲ ꓫꓵꓽ ꓔꓯ ꓐꓯ ꓥ ꓐꓯ ꓟ ꓔꓯ ꓟꓳꓸ ꓣꓳ ꓬꓲ ꓪꓴꓸ ꓕꓲ ꓘꓶꓽ ꓗꓪ ꓟ-ꓕꓲ-ꓕꓳ 24 ꓕꓱ 12 ꓝꓲꓸ ꓐꓰ 2 ꓕꓲ-ꓟꓳ-ꓕꓲ-ꓪꓴ ꓕꓳ 3 ꓕꓱ 1 ꓝꓲꓸ ꓗꓪ ꓐꓰ 16 ꓝꓲꓸ ꓗꓪ ꓟ ꓔꓯ ꓣꓳ ꓮ ꓔꓲꓸ ꓤ ꓣꓳ ꓓꓵꓽ ꓙ ꓠꓬꓲ ꓡꓯ ꓪꓴ-ꓢ ꓐꓯ ꓘꓶ ꓠꓯꓸꓼ ꓗꓪ ꓡꓳꓹ ꓬꓲ ꓝꓲꓸ ꓐꓯ ꓟ ꓕꓱ ꓕꓲ ꓘꓶꓽ ꓠꓽ ꓥ ꓠꓬ ꓙꓽ ꓖꓶ ꓟ ꓝꓲꓸ ꓐꓯ ꓟꓲ ꓓ꓿ ꓮ ꓡꓲ ꓕꓲ ꓠꓬꓲ ꓥ ꓟ ꓠꓽ ꓟꓽ ꓢꓲ ꓖꓳ ꓡꓱ ꓥ ꓟꓲ ꓙꓽ ꓖꓶ ꓚꓳ ꓟ ꓥꓳ ꓫꓵ ꓡꓳ ꓬꓲ ꓝꓲꓸ ꓕꓲ ꓕꓲ ꓟ ꓠꓽ꓿ ꓖꓳ ꓠꓬꓲ ꓕꓲ ꓠꓬꓲ ꓟꓽ ꓥ ꓮꓽ ꓟꓬꓹ ꓠꓬꓲ ꓥ ꓠꓬꓲ ꓣꓳ ꓮ ꓡꓲ ꓕꓲ ꓠꓬꓲ ꓥ ꓟ ꓖꓴ ꓡꓰ ꓟ ꓣꓳ ꓦꓬꓼ ꓠꓬꓲ ꓬꓲ ꓝꓲꓸ ꓟꓽ ꓢꓷ ꓓ꓾ ꓬꓲ ꓠꓬꓲ ꓟꓽ ꓢꓷ ꓓ꓾ ꓬꓲ ꓙꓲ ꓟꓽ ꓢꓷ ꓓ꓿ ꓖꓳ ꓡꓱ ꓟꓲ ꓕꓱ ꓕꓲ ꓙꓵꓽ ꓠꓬ ꓡꓳ ꓬꓰ ꓟ ꓝꓲ ꓐꓯ ꓟ-ꓕꓲ ꓕꓳ 24 ꓕꓱ 12 ꓝꓲꓸ ꓗꓪ 13 ꓝꓲꓸ ꓗꓪ ꓖꓶ ꓥꓳ꓿ ꓔ ꓑꓳꓸ ꓖꓳ ꓟꓲ ꓙꓳ ꓠꓬꓲ ꓕꓲ-ꓟꓳ-ꓕꓲ-ꓪꓴ 3 ꓕꓱ 1 ꓝꓲꓸ 6 ꓝꓲꓸ ꓗꓪ ꓠꓴ ꓪꓽ ꓜꓲ ꓜꓲ ꓪꓴꓻ ꓕꓯ ꓡꓳ ꓬꓲ ꓝꓲꓸ ꓮ ꓡꓲ ꓥ ꓟ ꓔꓯ ꓟꓳꓸ ꓐꓯ ꓖꓶ ꓡ꓿ ꓮꓽ ꓟꓬꓹ ꓫꓵꓽ ꓒꓬꓱꓼ ꓡ ꓠ ꓗꓹ ꓟ ꓔꓯ ꓐꓯ ꓔ ꓖꓳ ꓗꓪ ꓮꓽ ꓟꓬꓹ ꓜꓲ ꓮꓽ ꓟꓬꓹ ꓫꓵꓽ ꓡꓳ ꓬꓲ ꓝꓲꓸ ꓕꓱ ꓟ ꓠꓯꓸꓼ ꓗꓪ ꓮꓽ ꓟꓬꓹ ꓫꓵꓽ ꓒꓬꓱꓼ ꓡ ꓥꓳ ꓐꓯ ꓫꓵꓽ꓿ ꓠꓬꓲꓸ ꓠꓬꓲ ꓣꓳ ꓟꓬ ꓢꓶꓽ ꓡꓰ ꓟꓳꓻ ꓟ ꓟꓽ ꓟꓳꓻ ꓟ ꓠꓸ ꓑꓳ ꓡꓰ ꓑ ꓙꓽˍ ꓟ ꓮꓽ ꓟꓬꓹ ꓥꓳ ꓐꓯ ꓖꓴ ꓟꓽ ꓓꓳ꓿ ꓥ ꓠꓬ ꓣꓳ ꓟꓽ ꓙꓲ ꓛꓲ ꓥ ꓟꓲ ꓣꓳ ꓟꓬ ꓢꓶꓽ ꓗꓪ ꓚꓳ ꓩꓯꓸ-ꓢꓲ-ꓐꓴ ꓗꓪ ꓚꓳ ꓥ꓾ ꓥ ꓠꓬ TV ꓗꓪ ꓚꓳ ꓥ꓾ ꓥ ꓠꓬ ꓠꓲꓹ-ꓢꓲ-ꓒꓯ-ꓑ ꓕꓲ ꓫꓵꓽ ꓫꓵꓽ ꓗꓪ ꓚꓳ ꓡꓳꓸ ꓟꓳˍ ꓟ ꓐꓯ ꓖꓴ ꓟꓽ ꓓ ꓟ ꓥ ꓪ꓿ ꓡꓳ ꓬꓲ ꓝꓲꓸ ꓛꓲ ꓡ ꓟ ꓠꓯꓸꓼ ꓗꓪ ꓕꓲ ꓪꓴꓸ ꓕꓲ ꓟ ꓠꓬ ꓠꓬ ꓣꓳ ꓐꓯ ꓠꓲꓹ ꓫꓵ ꓟ ꓠꓵꓻ ꓠꓲꓹ ꓙꓬ ꓡꓰˍ ꓟ꓾ ꓠꓵꓻ ꓠꓲꓹ ꓐꓬ ꓡꓰˍ ꓟ꓿ ꓠꓵꓻ ꓠꓲꓹ ꓕꓱ ꓕꓲ ꓟ ꓠꓽ ꓠꓵꓻ ꓠꓲꓹ ꓙꓬ ꓡꓰˍ ꓥꓳ ꓐꓯˍ꓿ ꓟ-ꓕꓲ ꓕꓳ 24 ꓕꓱ 12 ꓝꓲ ꓗꓪ ꓠꓵꓻ ꓠꓲꓹ ꓙꓬ ꓡꓰˍ ꓥꓳ꓿ ꓪꓴ-ꓢ ꓠꓬ ꓠꓵꓻ ꓠꓲꓹ ꓥ ꓡꓳ꓿ ꓣꓳ ꓠꓯꓸꓼ ꓗꓪ ꓠꓵꓻ ꓠꓲꓹ ꓙꓬ ꓕꓯ ꓪꓴ-ꓢ ꓙꓬ ꓡꓰ ꓟ ꓥꓳ ꓫꓵ꓿ ꓣꓳ ꓠꓯꓸꓼ ꓗꓪ ꓠꓵꓻ ꓠꓲꓹ ꓐꓬ ꓡꓰ ꓠꓬ ꓪꓴ-ꓢ ꓐꓬ ꓡꓰ ꓟ ꓥꓳ ꓫꓵ꓿ ꓮꓸ ꓫꓵ ꓑꓶꓸ ꓓꓴ ꓪꓴ-ꓢ ꓠꓬ ꓠꓵꓻ ꓠꓲꓹ ꓥ ꓡꓳ꓿ ꓟꓽ ꓠꓲꓹ ꓠꓵ ꓢꓴ ꓠꓬ ꓪꓴ-ꓢ ꓔꓯ ꓟꓽ ꓢꓷꓸ꓿ ꓪꓴ-ꓢ ꓠꓬ ꓠꓵꓻ ꓠꓲꓹ ꓥ꓿ ꓠꓵꓻ ꓠꓲꓹ ꓐꓬ ꓡꓰ ꓠꓬ ꓪꓴ-ꓢ ꓐꓬ ꓡꓰ ꓟ ꓥꓳ ꓫꓵ꓿ ꓪꓴ-ꓢ ꓠꓬ ꓟꓽ ꓐꓬ ꓡꓰ ꓣꓳ ꓐꓬ ꓡꓰ ꓫꓵ꓿ ꓣꓳ ꓕꓲ ꓗꓳꓸ ꓡꓱ ꓔꓴ ꓔꓴ 3 ꓕꓱ ꓘꓴ ꓠꓯꓸ ꓗꓪ ꓟꓲ ꓣꓳ ꓠꓬ ꓪꓴ-ꓢ ꓬꓲ ꓦꓲ ꓥ ꓣꓳ꓿ ꓖꓳ ꓠꓬꓲ ꓣꓳ ꓠꓯꓸꓼ ꓗꓪ ꓠꓵꓻ ꓠꓲꓹ ꓙꓳˍ꓿ ꓠꓵꓻ ꓠꓲꓹ ꓕꓱ ꓟ ꓦꓲ ꓘꓴꓽ ꓠꓬ ꓣꓳ꓿ ꓣꓳ ꓐꓬ ꓡꓰ ꓠꓬ ꓪꓴ-ꓢ ꓠꓵꓻ ꓠꓲꓹ ꓟꓽ ꓙꓳ꓿ ꓪꓴ-ꓢ ꓠꓵꓻ ꓠꓲꓹ ꓪꓴ-ꓢ ꓔꓬ ꓟꓽ ꓐ ꓡꓳ꓿ ꓖꓳ ꓠꓬꓲ ꓬꓲ ꓔꓯ ꓟꓲ ꓐꓬ ꓡꓰ ꓝꓲˍ ꓥꓳ ꓐꓯ꓿ ꓠꓵꓻ ꓠꓲꓹ ꓣꓳ ꓠꓬ ꓠꓵꓻ ꓠꓲꓹ ꓤ ꓠꓱ ꓐꓴ ꓥ ꓢꓲ ꓠꓵꓻ ꓠꓲꓹ ꓣꓳ ꓠꓯꓸꓼ ꓗꓪ ꓒ ꓐꓲ ꓙꓳ ꓟ ꓥꓳ꓿ ꓕꓲ ꓘꓶꓽ ꓗꓪ ꓠꓵꓻ ꓠꓲꓹ ꓙꓬ ꓡꓰ ꓟ ꓢꓷꓸ ꓡꓰ ꓓꓴ ꓮ ꓡꓲ ꓫꓱꓽ ꓙꓳˍ ꓡ꓿ ꓠꓬꓲꓸ ꓠꓬꓲ ꓠꓵꓻ ꓠꓲꓹ ꓙꓬ ꓡꓰ ꓟ ꓠꓵꓻ ꓠꓲꓹ ꓠꓬ ꓫꓱꓹ ꓟꓽ ꓠ꓾ ꓠꓵꓻ ꓠꓲꓹ ꓠꓬ ꓟꓳꓻ ꓟꓽ ꓓ꓿ ꓠꓵꓻ ꓠꓲꓹ ꓙꓬ ꓡꓰ ꓟ ꓢꓷꓸ ꓡꓰ ꓓꓴ ꓠꓬꓲꓸ ꓠꓬꓲ ꓣꓳ ꓑ ꓙꓽ ꓟ ꓠꓯꓸꓼ ꓗꓪ ꓬꓲ ꓪꓴꓸ ꓕꓲ ꓟ ꓠꓬ ꓟꓽ ꓧꓳꓹ ꓡꓯꓽ ꓘꓳ ꓓꓴ꓾ ꓒꓳꓹ ꓔꓳꓸ ꓡꓯꓽ ꓘꓳ ꓓꓴ ꓥ ꓟꓽ ꓥ꓾ ꓠꓲꓹ ꓜꓳ ꓡꓯꓽ ꓘꓳ ꓓꓴ꓾ ꓕꓲ ꓠꓲꓹ ꓕꓲ ꓪꓺꓼ ꓟ ꓟꓽ ꓙꓳˍ ꓟ ꓮꓽ ꓙꓵ ꓠꓬ ꓠꓵꓻ ꓠꓲꓹ ꓙꓬ ꓡꓰ ꓟ ꓠꓵꓻ ꓠꓲꓹ ꓢꓯꓼ ꓒꓲꓼ ꓬꓰ ꓟ ꓥꓳ꓿ ꓠꓵꓻ ꓠꓲꓹ ꓬꓲ ꓢꓯꓼ ꓟꓽ ꓙꓳ꓿ ꓞꓼ ꓐꓳ ꓢꓯꓼ ꓒꓲꓼ ꓬꓰ ꓟ ꓡꓰ ꓐꓰ ꓠꓵꓻ ꓠꓲꓹ ꓢꓯꓼ ꓟꓽ ꓒꓲꓼ ꓬꓰ꓿ ꓕꓱ ꓟ ꓠꓬ ꓢꓷꓸ ꓡꓰ ꓓꓴ ꓬꓲ ꓡꓽ ꓕꓽ ꓥꓳ꓿ ꓢꓷꓸ ꓡꓰ ꓓꓴ ꓬꓲ ꓗꓸ ꓚꓵ ꓥꓳ꓿ ꓕꓱ ꓟꓬ ꓘꓶꓽ ꓟꓽ ꓧꓳꓹ ꓡꓯꓽ ꓘꓳ ꓓꓴ꓾ ꓒꓳꓹ ꓔꓳ ꓡꓯꓽ ꓘꓳ ꓓꓴ꓾ ꓠꓲꓹ ꓜꓳ ꓡꓯꓽ ꓘꓳ ꓓꓴ꓾ ꓕꓲ ꓠꓲꓹ ꓕꓲ ꓪꓺꓼ ꓟ ꓟꓽ ꓙꓳˍ ꓟ ꓕꓱ ꓟ ꓠꓬ ꓪꓽ-ꓣꓷ-ꓢ ꓕꓲ ꓟ ꓥꓳ ꓫꓵ꓿ ꓪꓽ-ꓣꓷ-ꓢ ꓕꓲ ꓟ ꓠꓵꓻ ꓠꓲꓹ ꓔꓯ ꓐꓬ ꓡꓰ ꓓꓴ ꓪꓽ-ꓣꓷ-ꓢ ꓕꓲ ꓟ ꓥꓳ ꓫꓵ꓿ ꓘꓳ-ꓟ-ꓑꓬꓴ-ꓔ ꓕꓲ ꓟ ꓠꓬ ꓘꓳ-ꓟ-ꓑꓬꓴ-ꓔ ꓕꓲ ꓢꓶꓽ ꓔꓯ ꓠꓬ ꓪꓽ-ꓣꓷ-ꓢ ꓕꓲ ꓟ ꓓꓵꓽ ꓡ ꓔꓯ ꓠꓴ ꓟꓸ ꓟꓲ ꓕꓲ ꓘꓳꓼ ꓠꓬꓲ ꓘꓳꓼ ꓐꓳ ꓔ ꓡꓰ ꓐꓳ ꓟꓽ ꓙꓳ꓿ ꓪꓽ-ꓣꓷ-ꓢ ꓠꓬ ꓟꓳꓻ ꓪ ꓟꓽ ꓓ꓿ ꓬꓲ ꓘꓴꓽ ꓠꓯꓸꓼ ꓗꓪ ꓙꓳ ꓡ ꓘꓳ-ꓟ-ꓑꓬꓴ-ꓔ ꓘꓴꓽ ꓠꓯꓸꓼ ꓗꓪ ꓖꓳ ꓡꓱ ꓥ ꓟꓲ ꓖꓳ ꓟ ꓔꓯ ꓠꓲꓹ ꓞ ꓟꓽ ꓫꓬꓹ ꓟꓶꓽ ꓩꓴ ꓔ ꓑꓳꓸ ꓠꓬ ꓠꓴ ꓙꓳˍ ꓟ ꓠꓴ ꓫꓬꓹ ꓗꓷ ꓔ ꓟ ꓮꓽ ꓙꓵ ꓠꓴ ꓘꓳꓸ ꓟꓳ ꓠꓴ ꓩ ꓮꓽ ꓙꓵ ꓠꓬ ꓐꓬ ꓡꓰ ꓟꓽ ꓥꓳ꓿ ꓠꓬꓲꓸ ꓠꓬꓲ ꓣꓳ ꓠꓯꓸꓼ ꓗꓪ ꓟꓲ ꓠꓵ ꓪꓴ-ꓢ ꓠꓬ ꓣꓳ ꓠꓯꓸꓼ ꓗꓪ ꓔꓬ ꓪꓴ-ꓢ ꓢꓲꓽ ꓫꓬ ꓟ ꓣꓳ ꓠꓯꓸꓼ ꓗꓪ ꓔꓬ ꓠꓵ ꓠꓲꓹ ꓙꓳ ꓠ ꓗꓹ ꓐꓯ ꓠꓵ ꓠꓲꓹ ꓔꓯ ꓐꓬ ꓡꓰ ꓝꓲˍ ꓟ ꓕꓱ ꓟ ꓠꓬ ꓕꓱ ꓡꓱ ꓫꓵꓽ ꓥ ꓪ ꓐꓯˍ ꓟ ꓣꓳ ꓮ ꓔꓲꓸ ꓤ ꓕꓲ ꓘꓶꓽ ꓓꓴꓽ ꓙ ꓠꓬꓲ ꓡꓯ ꓣꓳ ꓟꓲ ꓠꓯ ꓔꓯ ꓟꓴ ꓗꓪ ꓟꓲ ꓠꓯ ꓞꓳ ꓤ 2016 ꓗꓪ ꓐꓯ ꓡ 7300 ꓡ ꓛꓲ ꓕꓯꓽ ꓢꓲ ꓙꓳˍ ꓐꓯ꓿ ꓮ ꓟꓶ 2016 ꓗꓪ ꓬꓲ ꓪꓽ ꓧꓪ ꓠꓬꓲ ꓢꓴ ꓐꓴ ꓐꓯ ꓡ 2300 ꓡ ꓟ ꓢꓲ ꓙꓳˍ ꓐꓯ꓿ ꓮ ꓡ ꓲ-ꓓꓲ-ꓑꓯ-ꓓꓯ-ꓢ ꓡꓳꓸ ꓡ ꓬꓰ ꓗꓴꓷꓼ ꓙꓳ ꓟ 1000 ꓡꓰ 194 ꓗꓴꓷꓼ ꓛꓲ ꓖꓼ ꓡꓯꓼ ꓖꓼ ꓙꓲ ꓐꓯ ꓦ ꓥ꓿ ꓮ ꓟꓶ ꓬꓲ ꓐꓶ ꓟꓬꓽ ꓡ ꓟ ꓖꓶ ꓙꓳ ꓠꓽ ꓙꓳ ꓐꓷˍ ꓥꓳ꓿ ꓖꓳ ꓡꓱ ꓥ ꓟꓲ 194 ꓗꓴꓷꓼ ꓛꓲ ꓠꓽ ꓠꓲ ꓟꓲ ꓠꓯ ꓕꓱ ꓟ ꓗꓪ ꓗꓴꓷꓼ ꓓꓽ ꓟ ꓲ-ꓓꓲ-ꓑꓯ-ꓓꓯ-ꓢ ꓙꓳ ꓢꓴ ꓥ ꓓꓰ ꓐꓯˍ꓿ ꓠꓬꓲꓸ ꓠꓬꓲ ꓕꓲ ꓠꓲꓹ ꓕꓲ ꓪꓽ ꓕꓱ ꓡꓱ ꓪꓽ ꓡꓯꓽ ꓘꓳ ꓐ ꓡ ꓟ ꓟꓲ ꓠꓯ ꓞꓳ ꓤ ꓕꓱ ꓡꓱ ꓕꓲ ꓠꓲꓹ ꓕꓲ ꓪꓽ ꓕꓲ ꓠꓬꓲ ꓟ ꓪꓽ ꓡꓯꓽ ꓘꓳ ꓐ ꓡ ꓟ ꓕꓱ ꓟ ꓠꓽ ꓪꓴ-ꓢ ꓬꓲ ꓣꓳ ꓠꓯꓸꓼ ꓗꓪ ꓔꓬ ꓟ ꓗꓪ ꓐꓰ ꓪꓴ-ꓢ ꓠꓵ ꓠꓲꓹ ꓣꓳ ꓠꓯꓸꓼ ꓗꓪ ꓔꓬ ꓟ ꓗꓪ ꓐꓰ ꓪꓽ ꓡꓯꓽ ꓘꓳ ꓐ ꓡ ꓟ ꓥꓳ꓿ ꓪ ꓜꓲ ꓪꓴ-ꓢ ꓤ ꓠꓱ ꓐꓴ ꓠꓯꓸꓼ ꓗꓪ ꓠꓬ ꓠꓵ ꓠꓲꓹ ꓢꓲꓽ ꓫꓬ ꓟ ꓦ ꓣꓳ ꓠꓯꓸꓼ ꓗꓪ ꓙꓳ ꓟ ꓑꓶꓸ ꓓꓴ ꓕꓲ ꓣꓳ ꓛꓳꓽ ꓕꓲ ꓣꓳ ꓖꓼ ꓖꓶ ꓡꓯꓽ ꓘꓳ ꓐ ꓡ ꓟ ꓥ ꓫꓵ꓿ ꓖꓳ ꓡꓱ ꓥ ꓟꓲ ꓠꓬꓲꓸ ꓠꓬꓲ ꓡꓳ ꓬꓰ ꓝꓲ ꓕꓱ ꓟ ꓠꓯꓸꓼ ꓗꓪ ꓢ-ꓓꓯ ꓟꓲꓽ ꓓꓽ ꓟ ꓬꓰ ꓢꓲ ꓠꓽ ꓐꓯ ꓠꓵ ꓠꓲꓹ ꓙꓳˍ ꓟ ꓦꓲ ꓘꓴ ꓜꓲ ꓞꓳ ꓐꓬ ꓡꓰˍ ꓟ ꓡꓳꓸ ꓟꓳˍ ꓟ ꓐꓯ ꓖꓴ ꓟꓽ ꓓ꓾ ꓑ ꓙꓽˍ ꓟ ꓐꓯ ꓖꓴ ꓟꓽ ꓓ꓿ ꓥ ꓟꓽ ꓥ꓾ ꓣꓳ ꓡꓳꓸ ꓟꓳˍ ꓟ ꓟꓬ ꓢꓶꓽ ꓡꓰ ꓡꓳꓸ ꓟꓳˍ ꓟ ꓠꓴ ꓟꓽ ꓙꓰ ꓑꓲ ꓥ ꓟꓲ ꓮ ꓟꓶ ꓦꓬꓼ ꓠꓬꓲ ꓗꓪ ꓮꓸ ꓫꓵ ꓗꓪ ꓙꓳ ꓡꓳꓸ ꓟꓳˍ ꓠꓴ ꓮꓽ ꓙꓵ ꓢꓷꓸ ꓖꓴ ꓡꓰꓳ꓿ ꓡꓳꓸ ꓟꓳˍ ꓟ ꓣꓳ ꓟꓽ ꓙꓰ ꓑꓲˍ ꓟꓲ ꓣꓳ ꓡꓳꓸ ꓟꓳ ꓧꓪꓽ ꓒꓴ ꓟꓵꓽ ꓗꓪ ꓠꓴ ꓡꓳꓸ ꓠꓬꓲ ꓡꓳꓸ ꓠꓬꓲ ꓕꓲ ꓖꓽ ꓥꓳ꓾ ꓮ ꓗꓪ ꓡꓳꓸ ꓡꓳꓸ ꓠꓬꓲ ꓕꓲ ꓖꓽ ꓥꓳ꓿ ꓑ ꓙꓽˍ ꓟ ꓮꓸ ꓫꓵ ꓪꓴꓸ ꓠꓬꓲ ꓐꓬ ꓡꓰ ꓮꓽ ꓢꓳ ꓐꓯˍ ꓟ ꓡꓰ ꓣꓳ ꓠꓵ ꓠꓲꓹ ꓡꓳꓹ ꓬꓲ ꓝꓲꓸ ꓕꓱ ꓟ ꓠꓯꓸꓼ ꓗꓪ ꓪꓽ-ꓣꓷ-ꓢ ꓟꓲ ꓢ-ꓓꓯ ꓟꓲ ꓕꓱ ꓟ ꓬꓰˍ ꓟ ꓗꓪ ꓐꓰ ꓐꓬ ꓡꓰ ꓟ ꓥꓳ꓿ ꓕꓲ ꓠꓬꓲ ꓟ ꓕꓲ ꓠꓲꓹ ꓕꓲ ꓪꓽ ꓪꓽ ꓡꓯꓽ ꓘꓳ ꓧꓳꓹ ꓡꓯꓽ ꓘꓳ ꓐ ꓡ ꓟ ꓠꓬ ꓗꓴꓷꓼ ꓛꓳ ꓗꓴꓷꓼ ꓟꓲ ꓧꓳꓹ ꓡꓯꓽ ꓘꓳ ꓐ ꓡ ꓟ ꓠꓬ ꓪꓴ-ꓢ ꓬꓲ ꓠꓵ ꓠꓲꓹ ꓗꓪ ꓐꓰ ꓥꓳ꓿ ꓪꓴ-ꓢ ꓠꓬ ꓟꓲ ꓠꓯ ꓞꓳ ꓤ ꓮꓽ ꓙꓵ ꓔꓯ ꓠꓲꓹ ꓠꓵˍ ꓡꓳ ꓐꓯˍ ꓟ ꓥꓳ꓿ ꓟꓽ ꓦ ꓡꓱ ꓢꓴ ꓔꓯˍ ꓟꓲ ꓦ ꓡꓱ ꓢꓴ ꓔꓯˍ ꓟꓲ ꓠꓲꓹ ꓠꓵˍ ꓡꓳ꓿ ꓟꓸ ꓒ ꓢꓳ ꓒ ꓕꓲ ꓪꓽ ꓔꓲ ꓐꓯˍ ꓟꓸ ꓒ ꓖꓳ ꓡꓱ ꓥ ꓠꓬ ꓟꓽ ꓦ ꓡꓱ ꓢꓴ ꓪꓽ ꓘꓴ ꓘꓶꓽ ꓔꓯ ꓪꓴ-ꓢ ꓟꓽ ꓠ ꓠꓹ ꓡ꓿ ꓦ ꓡꓱ ꓢꓴ ꓪꓽ ꓘꓴ ꓔꓯ ꓠ ꓠꓹ ꓡ꓿ ꓕꓲ ꓣꓳ ꓐꓯ ꓗꓷ ꓠꓬ ꓟꓸ ꓒ ꓟꓲꓽ ꓟꓲꓽ ꓥꓪ ꓠꓴ ꓪꓽ ꓘꓴ ꓜꓲ ꓣꓳ ꓬꓰ ꓠꓬ ꓟꓸ ꓒ ꓟꓲꓽ ꓙ ꓒ ꓔꓯ ꓪꓽ ꓘꓴ ꓖꓶ ꓡꓯ ꓐꓯˍ ꓡꓰ ꓮ ꓡꓲ ꓥ ꓘꓴ ꓜꓲ ꓞꓳ ꓢꓴ ꓔꓯ ꓠꓲ ꓘꓴ ꓜꓲ ꓞꓳ ꓢꓴ ꓪꓽ ꓘꓴ ꓠꓬ ꓪꓴ-ꓢ ꓟꓽ ꓠ ꓠꓹ ꓡ꓿ ꓠꓴ ꓪꓽ ꓡꓰ ꓒꓳꓹ ꓖꓴ ꓣꓳ ꓥ ꓡ꓿ ꓟꓸ ꓒ ꓡꓰ ꓟꓸ ꓒ ꓪꓽ ꓘꓴ ꓟ ꓗꓪ ꓐꓰ ꓪꓴ-ꓢ ꓠ ꓠꓹ ꓡ꓿ ꓪꓴ-ꓢ ꓠꓬ ꓠꓵꓻ ꓠꓲꓹ ꓣꓳ ꓠꓯꓸꓼ ꓗꓪ ꓙꓳ꓿ ꓟꓽ ꓦ ꓡꓱ ꓢꓴ ꓪꓽ ꓘꓴˍ ꓟꓲ ꓪꓴ-ꓢ ꓠ ꓠꓹ ꓟ ꓟꓬ ꓙꓳ ꓣꓳ ꓚ ꓟꓲ ꓐꓯ ꓖꓴ ꓟ ꓔ꓿ ꓠꓬꓲꓸ ꓠꓬꓲ ꓠꓵꓻ ꓠꓲꓹ ꓐꓬ ꓡꓰ ꓟ ꓗꓪ ꓐꓰ ꓕꓲ ꓣꓳ ꓛꓳꓽ ꓕꓲ ꓣꓳ ꓐꓯ ꓖꓴ ꓟꓽ ꓓꓳ꓿ ꓒꓳꓹ ꓔꓳꓹ ꓡꓯꓽ ꓘꓳˍ ꓟ ꓠꓬꓲꓸ ꓠꓬꓲ ꓣꓳ ꓑ ꓙꓽˍ ꓟ ꓮꓽ ꓟꓬꓹ ꓜꓲꓽ ꓥꓳ꓿ ꓟꓲ ꓠꓯ ꓕꓲ ꓢꓶꓽ ꓠꓯꓸꓼ ꓗꓪ ꓕꓲ ꓠꓬꓲ ꓠꓯꓸꓼ ꓗꓪ ꓠꓵꓻ ꓠꓲꓹ ꓐꓬ ꓡꓰ ꓟ ꓗꓪ ꓐꓰ ꓡ ꓞꓳ ꓢꓰꓼ ꓗꓷ ꓟ 125000 ꓣꓳ ꓕꓲ ꓠꓬꓲ ꓠꓯꓸꓼ ꓗꓪ ꓙꓳˍ ꓐꓯˍ꓿ 125000 ꓣꓳ ꓕꓲ ꓠꓬꓲ ꓠꓯꓸꓼ ꓗꓪ 125000 ꓣꓳ ꓠꓵꓻ ꓠꓲꓹ ꓐꓬ ꓡꓰ ꓥꓳ꓿ ꓢꓲ ꓫꓬꓹ ꓔꓳ ꓐꓯˍ ꓟ ꓕꓲ ꓠꓬꓲ ꓠꓯꓸꓼ ꓗꓪ 125000 ꓣꓳ꓿ ꓧꓪꓽ ꓒꓴ ꓟꓵꓽ ꓗꓪ ꓡ USA ꓗꓪ ꓐꓯ ꓕꓽ ꓕꓲ ꓠꓬꓲ ꓗꓪ 3000 ꓣꓳ ꓛꓲ ꓢꓰꓼ ꓐꓯˍ ꓢꓯꓼ ꓟꓬ ꓣꓴˍ ꓟ ꓠꓴ ꓓꓵꓽ ꓙ ꓠꓬ ꓕꓲ ꓟ ꓠꓯꓸꓼ ꓗꓪ ꓟꓬꓽ ꓟꓬꓽ ꓠꓬ ꓠꓵꓻ ꓠꓲꓹ ꓐꓬ ꓡꓰ ꓢꓴ ꓦꓲ ꓘꓴꓽ ꓠꓯꓸꓼ ꓗꓪ ꓐꓬ ꓡꓰ ꓟ ꓟꓽ ꓞꓲ ꓤ ꓠꓱ ꓥ ꓟꓲ ꓕꓲ ꓙꓳˍ ꓐꓬ ꓩꓴ ꓗꓷ ꓟ ꓥꓳ꓿ ꓕꓱ ꓡꓱ ꓫꓵꓽ ꓗꓪ ꓐꓰ ꓕꓳ ꓶ ꓕꓲ ꓟ ꓗꓪ ꓐꓳ ꓢꓴ ꓕꓲ ꓪꓽ ꓕꓱ ꓡꓱ ꓐꓯˍ ꓠꓵꓻ ꓠꓲꓹ ꓓꓽ ꓟ ꓙꓳ ꓢꓴ ꓖꓶ ꓟꓽ ꓟ ꓥ ꓐꓯˍ꓿ ꓥꓶˍ ꓟ ꓠꓲꓹ ꓟ ꓙꓳ ꓢꓴ ꓖꓶ ꓟꓽ ꓟ ꓥ ꓕꓲ ꓐꓯ ꓫꓵꓽ ꓕꓲ ꓘꓶꓽ ꓙꓳˍ꓿ ꓮꓸ ꓫꓵ ꓠꓬꓲ ꓕꓱ ꓟ ꓕꓱ ꓡꓱ ꓐꓯ ꓡ ꓥ ꓐꓯ ꓕꓽ ꓕꓱ ꓡꓱ ꓫꓵꓽ ꓗꓪ ꓐꓰ ꓐꓯ ꓡ ꓟ ꓥꓳ ꓫꓵꓽ꓿ ꓪꓴ-ꓢ ꓠꓬ ꓠꓵꓻ ꓠꓲꓹ ꓥ ꓡꓳ꓿ ꓧꓪꓽ ꓒꓴ ꓧꓪꓽ ꓠꓯ ꓧꓪꓽ ꓫꓵ ꓮꓽ ꓙꓵ ꓔꓯ ꓞꓳ ꓟꓳꓼ ꓞꓳ ꓡꓯꓸ ꓤ ꓠꓱ ꓮꓽ ꓙꓵ ꓔꓯ ꓠꓵꓻ ꓠꓲꓹ ꓕꓲ ꓡꓬ ꓙꓳˍ ꓡꓳ꓿ ꓕꓲ ꓪꓽ ꓔꓯ ꓟꓬꓽ ꓠꓬꓲ ꓠꓵ꓾ ꓞꓳ ꓟꓳꓼ ꓔꓯ ꓟꓬꓽ ꓠꓬꓲ ꓠꓵ꓾ ꓤ ꓠꓱ ꓔꓯ ꓟꓬꓽ ꓠꓬꓲ ꓠꓵ ꓟꓽ ꓥ꓿ ꓤ ꓟꓶ ꓤ ꓔꓯ ꓟꓬꓽ ꓠꓬꓲ ꓠꓵ꓾ ꓞꓳ ꓒꓴ ꓤ ꓔꓯ ꓠꓲꓸ ꓠꓬꓲ ꓠꓵ ꓟꓽ ꓥ꓿ ꓞꓳ ꓟꓳꓼ ꓞꓳ ꓡꓯꓸ ꓤ ꓠꓱ ꓮꓽ ꓙꓵ ꓔꓯ ꓪꓴ-ꓢ ꓠꓬ ꓕꓲ ꓡꓬ ꓠꓲꓹ ꓠꓵˍ ꓡꓳ꓿ ꓠꓵꓻ ꓠꓲꓹ ꓙꓬ ꓡꓰ ꓟ ꓢꓷꓸ ꓡꓰ ꓓꓴ ꓕꓲ ꓟ ꓠꓬ ꓗꓴꓷꓼ ꓛꓳꓽ ꓗꓴꓷꓼ ꓒꓳꓹ ꓔꓳ ꓡꓯꓽ ꓘꓳ ꓟ ꓟ ꓔꓲ ꓕꓳ 24 ꓕꓱ 7 ꓝꓲ 13 ꓝꓲ ꓗꓪ ꓠꓬꓲꓽ ꓟ ꓕꓲ ꓟ ꓠꓬ ꓞꓳ ꓫꓵꓽ ꓛꓳꓽ ꓞꓳ ꓫꓵꓽ ꓢꓰꓼ ꓡꓯꓽ ꓘꓳ ꓟ ꓠꓬꓲꓸ ꓠꓬꓲ ꓣꓳ ꓮꓽ ꓘꓶꓸ ꓑ ꓙꓽ ꓟ ꓟꓶ ꓮꓽ ꓘꓶꓸ ꓦꓲ ꓢ ꓡꓰ ꓟ ꓠꓬ ISIS ꓥꓳ꓿ ꓣꓳ ꓟꓴ-ꓢꓲ-ꓡꓲ ꓕꓱ ꓕꓲ ꓟ ꓠꓯꓸꓼ ꓗꓪ ꓮꓽ ꓘꓶꓸ ꓕꓲ ꓠꓲꓹ ꓕꓲ ꓪꓺꓼ ꓟ ꓘꓴ ꓜꓲ ꓞꓳ ꓥꓳ꓿ ꓐꓯ ꓠ ꓔ ꓥꓳ꓿ ꓬꓲ ꓪꓽ ꓠꓬ ꓫꓲ-ꓦ ꓐꓯˍ ꓟ ꓕꓲ ꓐꓰ ꓢꓴ-ꓠꓲ ꓐꓯˍ ꓟ ꓠꓬ ꓬꓲ ꓪꓽ ꓟꓴ-ꓢꓲ-ꓡꓲ ꓡ ꓢꓴ ꓪꓽ ꓡꓰ ꓥꓳ꓿ ꓥꓪ ꓥ ꓟꓲ ꓪꓽ ꓡꓯꓽ ꓘꓳ ꓟꓽ ꓐ ꓡ꓿ ꓬꓲ ꓖꓳ ꓟ ꓡꓰ ꓐꓰ ꓘꓴ ꓜꓲ ꓞꓳ ꓠꓯꓸꓼ ꓗꓪ ꓟꓲ ꓘꓴ ꓜꓲ ꓞꓳ ꓪꓴ-ꓢ ꓤ ꓠꓱ ꓕꓲ ꓟ ꓥꓳ꓿ ꓠꓴ ꓥꓪ ꓐꓯˍ ꓟ ꓗꓪ ꓐꓰ ꓐꓬ ꓡꓰ ꓔꓬ ꓟ ꓘꓴ ꓜꓲ ꓞꓳ ꓠꓬꓲꓸ ꓠꓬꓲ ꓟ ꓦꓬꓼ ꓠꓬꓲ ꓗꓪ ꓟꓬ ꓙꓳ꓿ ꓬꓲ ꓪꓽ ꓔꓯ ꓓꓰꓽ ꓔ ꓐꓯ ꓢꓲ ꓟꓴ-ꓢꓲ-ꓡꓲ ꓒ ꓔꓯ ꓓꓰꓽ ꓔ ꓐꓯ ꓢꓲ ꓣꓳ ꓠꓯꓸꓼ ꓗꓪ ꓟꓲ ꓙꓳˍ ꓡꓳ꓿ ꓕꓱ ꓟ ꓡꓳꓹ ꓬꓰ ꓝꓲ ꓥ ꓟ ꓢꓷꓸ ꓡꓰ ꓓꓴ ꓕꓱ ꓡꓱ ꓫꓵꓽ ꓔꓯ ꓐꓯ ꓔꓬ ꓥ ꓢꓲꓽ ꓫꓬ ꓔꓳ ꓗꓪ ꓬꓲꓼ ꓤ ꓠꓬꓲ ꓤ ꓐꓴ꓿ ꓬꓲꓼ ꓤ ꓠꓬꓲ ꓤ ꓐꓹ ꓐ ꓦꓲ ꓘꓴ ꓗꓪ ꓡꓯꓽ ꓘꓳˍ ꓟ ꓢꓰꓼ ꓡꓯꓽ ꓘꓳˍ ꓟ ꓙꓳˍ ꓡꓳ꓿ ꓟ-ꓕꓲ ꓔꓳ 10 ꓕꓱ 21 ꓝꓲ ꓗꓪ ꓬꓲ ꓐꓽ ꓗꓪ ꓐꓰ ꓙꓱꓼ ꓡ ꓟ ꓟꓲꓽ ꓦꓲ ꓪꓰ ꓠꓽ ꓠꓲ ꓟꓽ ꓛꓵ꓿ ꓬꓲ ꓐꓽ ꓗꓪ ꓐꓰ ꓓꓶꓽ ꓡ ꓟ ꓟꓲꓽ ꓦꓲ ꓠꓬ ꓖꓳ ꓘꓶꓸ ꓙꓰ ꓫꓸ ꓓꓴ ꓟꓽ ꓙꓳ꓿ ꓬꓲꓼ ꓤ ꓠꓬꓲ ꓤ ꓐꓴ ꓠꓬꓲꓸ ꓠꓬꓲ ꓣꓳ ꓙꓽ ꓜꓲꓼˍ ꓡ꓿ ꓬꓲ ꓐꓽ ꓗꓪ ꓐꓰ ꓙꓱꓼ ꓡ ꓟ ꓟꓲꓽ ꓦꓲ ꓠꓬ ꓟꓬꓽ ꓠꓬꓲ ꓕꓶꓻ ꓡꓰ ꓠꓽ ꓟ ꓟꓬꓽ ꓠꓬꓲ ꓮ ꓡꓲ ꓐꓯ ꓜꓰꓻ ꓠꓽ ꓟ ꓐꓱ ꓐꓯ ꓢꓲ ꓜꓲ ꓔꓯ ꓮꓽ ꓘꓶꓸ ꓟꓴ ꓔꓲ ꓜꓲ ꓔꓯ ꓠꓬ ꓟꓲꓽ ꓦꓲ ꓮꓽ ꓘꓶꓸ ꓙꓱꓽ ꓐꓳ ꓓꓴ ꓠꓲ ꓬꓲ ꓚꓰ ꓮꓽ ꓘꓶꓸ ꓜꓰꓽ ꓬꓰ ꓬꓲ ꓚꓰ ꓙꓱꓽ ꓮꓽ ꓘꓶꓸ ꓪꓽ ꓠꓬꓲ ꓡ ꓬꓰ꓿ ꓬꓲ ꓐꓽ ꓗꓪ ꓐꓰ ꓙꓱꓼ ꓡ ꓟ ꓟꓲꓽ ꓦꓲ ꓔꓯ ꓖꓳ ꓘꓶꓸ ꓙꓳ ꓟꓽ ꓛꓲ ꓐ꓿ ꓖꓳ ꓡꓱ ꓥ ꓟꓲ ꓬꓲ ꓘꓴꓽ ꓠꓯꓸꓼ ꓗꓪ ꓟ ꓙꓱꓼ ꓡ ꓟ ꓕꓳ ꓥꓳ ꓔꓯ ꓠꓬ ꓙꓳ ꓠ ꓗꓹ ꓡꓳ ꓐ꓿ ꓕꓱ ꓟ ꓠꓬ ꓮ ꓡꓲ ꓥ ꓐꓬ ꓡꓰ ꓓꓴ ꓐꓬ ꓡꓰ ꓐ ꓡ ꓟ ꓠꓵꓻ ꓠꓲꓹ ꓔꓯ ꓐꓶꓽ ꓗꓷ ꓐ ꓡ ꓟ ꓥꓳ꓿ ꓠꓬꓲꓸ ꓠꓬꓲ ꓕꓱ ꓡꓱ ꓫꓵꓽ ꓙꓱꓼ ꓔꓬ ꓟ ꓐꓯ ꓖꓴ ꓟꓽ ꓓ꓿ ꓠꓬꓲꓸ ꓠꓬꓲ ꓬꓲꓼ ꓤ ꓠꓬꓲ ꓤ ꓐꓴ ꓣꓳ ꓠꓯꓸꓼ ꓗꓪ ꓠꓬꓲ ꓤ ꓠꓬꓲ ꓟ ꓐꓴ ꓮ ꓬꓲꓼ ꓠꓬꓲ ꓤ ꓮ ꓝꓲ ꓠꓬꓲ ꓟ ꓐꓴ ꓣꓳ ꓠꓯꓸꓼ ꓗꓪ ꓕꓱ ꓡꓱ ꓫꓵꓽ ꓙꓱꓼ ꓔꓬ ꓡ꓿ ꓥ ꓠꓬ ꓠꓴ ꓦꓲ ꓘꓴꓽ ꓗꓪ ꓥ ꓠꓬ ꓠꓴ ꓘꓴ ꓜꓲ ꓞꓳ ꓗꓪ ꓥ ꓠꓬ ꓣꓳ ꓝꓮꓲ ꓝꓲ ꓗꓪ ꓣꓳ ꓘꓹ ꓗꓪ ꓕꓱ ꓟ ꓠꓬ ꓡꓳꓹ ꓬꓲ ꓝꓲꓸ ꓥ ꓟ ꓑꓶꓸ ꓓꓴ ꓢ-ꓓꓯ ꓟꓲꓽ ꓬꓰ ꓔꓬ ꓟ ꓔꓯ ꓣꓳ ꓧꓪꓸ ꓛꓲ ꓢꓲ ꓣꓳ ꓠꓬ ꓜꓽ ꓟꓳ ꓠ ꓗꓹ ꓟ ꓥ ꓪ꓿ ꓮ ꓟꓶ ꓡꓲ ꓘꓶꓽ ꓕꓲ ꓘꓶꓽ ꓠꓬ ꓠꓵꓻ ꓠꓲꓹ ꓙꓬ ꓡꓯꓽ ꓟ ꓢꓷꓸ ꓡꓰ ꓓꓴ ꓡꓲ ꓘꓶꓽ ꓕꓲ ꓘꓶꓽ ꓠꓬ ꓦꓲ ꓘꓴꓽ ꓡ ꓞꓳ ꓒꓳꓹ ꓔꓳ ꓡꓯꓽ ꓘꓳ ꓡ ꓥꓳ ꓙꓳ꓿ ꓡꓴꓽ ꓘꓹ ꓔꓳ 12 ꓕꓱ 52 53 ꓗꓪ ꓠꓴ ꓪꓽ ꓪꓵꓻ ꓠꓬꓲ ꓛꓳ ꓥꓪ ꓟꓽ ꓪꓵ ꓔꓬꓳ꓿ ꓕꓲ ꓧꓪꓹ ꓙꓳ ꓔꓯ ꓟꓸ ꓒ ꓠꓬ ꓶꓼ ꓤ ꓟꓵꓽ ꓗꓪ ꓔꓬ ꓢꓲ ꓡꓯꓼ ꓒꓯꓹ ꓝꓸ ꓖꓶ ꓡꓯꓼ ꓓꓰꓽ ꓡ ꓙꓳ꓿ ꓮ ꓐꓯ ꓠꓴ ꓪꓽ ꓠꓬꓲ ꓫꓵꓸ ꓬꓲ ꓟꓲ ꓖꓶ ꓥꓪ ꓟꓽ ꓢꓷ꓿ ꓮ ꓡꓲ ꓥ ꓘꓴ ꓜꓲ ꓞꓳ ꓗꓪ ꓚꓳ ꓖꓶ ꓮ ꓡꓲ ꓮ ꓡꓲ ꓐꓯ ꓥ ꓐꓯ ꓕꓯ ꓘꓴ ꓜꓲ ꓞꓳ ꓟꓲꓽ ꓙ ꓒ ꓪ ꓙꓬ ꓟꓲ ꓧꓳꓽ ꓡꓰꓳ꓿ ꓟꓸ ꓒꓽꓳ ꓖꓳ ꓡꓱ ꓠꓬꓲ ꓠꓴ ꓔꓯ ꓓꓰꓽ ꓩꓴ ꓡ ꓥꓳ꓿ ꓠꓬꓲꓸ ꓠꓬꓲ ꓦꓬꓼ ꓠꓬꓲ ꓗꓪ ꓡꓯꓼ ꓒꓯꓹ ꓝꓸ ꓢꓴ ꓠꓬ ꓮꓽ ꓔꓳ ꓝꓸ ꓪ ꓟꓽ ꓓ ꓠꓬꓲ ꓠꓴ ꓪꓽ ꓢꓷ꓿ ꓬꓲ ꓙꓬ ꓫꓵꓽ ꓫꓵꓽ ꓔ ꓠꓬ ꓟꓸ ꓒ ꓔꓯ ꓠꓬ ꓠꓴ ꓠꓬ ꓚ ꓗꓴꓸ ꓟꓽ ꓠꓵ ꓓꓴ ꓓꓴ ꓢꓲ ꓥꓪ ꓧꓶ ꓠꓴ ꓞꓲ ꓧꓶ ꓟ ꓔꓯ ꓠꓬ ꓠꓴ ꓜꓳꓽ ꓟꓴ ꓜꓳꓽ ꓠꓬ ꓟꓸ ꓟꓲ ꓑ ꓦ ꓬꓲ ꓙꓲ ꓓꓴ ꓡꓰ ꓟ ꓔꓯ ꓖꓳ ꓟ ꓔꓯ ꓥꓳ ꓫꓵꓽ ꓥ ꓟ ꓥ꓿ ꓟꓸ ꓚꓪ ꓠꓬ ꓧꓶꓸ ꓔꓯ ꓡꓰ ꓗꓷ ꓠꓯꓸ ꓢ ꓖꓳ ꓡꓱ ꓠꓬꓲ ꓥꓪ ꓟꓸ ꓐꓯ ꓠꓬ ꓬꓲ ꓪꓽ ꓠꓬꓲꓽ ꓫꓵꓸ ꓔꓯ ꓡꓯꓼ ꓒꓯꓹ ꓝꓸ ꓖꓶ ꓥꓳ ꓐꓯ ꓠꓽ ꓠꓬꓲ ꓪꓽ ꓘꓴꓻ ꓗꓪ ꓔ ꓟꓸ ꓔꓬ ꓬꓲ ꓐꓽ ꓗꓴ ꓢꓲ ꓠꓲ ꓕꓲ ꓠꓬꓲ ꓟꓸ ꓟꓸ ꓠꓬꓲꓽ ꓠꓬꓲ ꓟꓸ ꓟꓸ ꓦꓲ ꓘꓴ ꓟꓸ ꓟꓲ ꓢ ꓠꓬꓲ ꓟꓸ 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 ꓓꓳ ꓗꓷ ꓠꓯꓸ ꓝꓸ ꓖꓶ꓿ ꓪꓽ ꓘꓴꓻ ꓗꓪ ꓠꓬ ꓠꓬꓲꓽ ꓞꓲ ꓥꓪꓽ ꓧꓶ ꓢ ꓞꓲ ꓧꓶ ꓠꓬ ꓠ ꓘꓴ ꓘꓰꓽ ꓚꓳ ꓢꓴ ꓙꓳˍ ꓙꓳ꓿ ꓟꓸ ꓒ ꓠꓬ ꓕꓳ ꓐꓳ ꓡꓯ ꓐꓯ ꓕꓯ ꓕꓳ ꓐꓳ ꓡꓯ꓿ ꓥꓪ ꓠꓬ ꓬꓲ ꓔꓯ ꓮꓽ ꓘꓶꓸ ꓠꓲꓹ ꓠꓵˍ ꓡꓳ꓿ ꓕꓲ ꓜꓶ ꓡꓱꓸꓼ ꓠꓲꓹ ꓠꓵˍ ꓟ ꓑꓶꓸ ꓓꓴ ꓡꓯꓼ ꓒꓯꓹ ꓝꓸ ꓖꓶ ꓡꓯ꓿ ꓟꓸ ꓒ ꓮꓽ ꓗꓶꓸ ꓫꓸ ꓟꓳ ꓪ꓿ ꓡ ꓢꓴ ꓡꓯꓼ ꓒꓯꓼ ꓝꓸ ꓖꓶ ꓡꓯ ꓞꓲ ꓙꓲ ꓗꓪ ꓚꓳ ꓪꓴꓸ ꓔꓴ ꓥꓳ꓿ ꓤ ꓟꓶ ꓤ ꓥ ꓟꓲ ꓥꓪ ꓠꓬ ꓞꓳ ꓑ ꓤ ꓬꓲ ꓔꓯ ꓕꓲ ꓜꓶ ꓡꓱꓸ ꓦꓲ ꓢꓲ ꓒꓽ ꓬꓰ ꓥꓳ꓿ ꓡꓯꓼ ꓒꓯꓼ ꓝꓸ ꓖꓶ ꓡꓯ ꓟꓸ ꓒ ꓮꓽ ꓗꓶꓸ ꓫꓸ ꓟꓳ꓿ ꓟꓸ ꓒ ꓠꓬ ꓪꓴꓸ ꓡꓰ ꓥꓳ ꓐꓯ ꓠꓽ ꓠꓲ ꓐꓯ ꓢꓲ ꓝꓸ ꓖꓶ꓿ ꓗꓷ ꓠꓯꓸ ꓕꓲ ꓘꓳꓼ ꓓꓽ ꓕꓲ ꓘꓳꓼ ꓛꓲ ꓓꓽ ꓡꓰ ꓗꓷ ꓪ꓿ ꓤ ꓟꓶ ꓤ ꓟ ꓔꓶ ꓩꓴ ꓡꓳ ꓟꓯꓸ ꓡꓰ ꓟ ꓟ꓿ ꓮ ꓠꓴ ꓪꓽ ꓠꓬꓲ ꓫꓵꓸ ꓟꓽ ꓟꓳ ꓟ ꓕꓲ ꓘꓳꓼ ꓛꓲ ꓗꓷ ꓡꓰꓳ꓿ ꓮ ꓡꓲ ꓥ ꓡ ꓐꓯ ꓕꓯ꓾ ꓳ ꓟꓸ ꓒꓳ ꓔꓬ ꓟꓽ ꓐ ꓡꓳ꓾ ꓥꓪ ꓔꓬ ꓟꓽ ꓐ ꓡꓳ꓾ ꓔꓬ ꓟꓽ ꓐ ꓡꓳ꓿ ꓮ ꓡꓲ ꓗꓷ ꓢꓲ ꓔꓬ ꓟꓽ ꓐ ꓡ ꓟ ꓮ ꓡꓲ ꓗ ꓥ ꓐꓯ꓿ ꓮ ꓐꓯ ꓖꓴ ꓟꓽ ꓓ ꓪ ꓟꓸ ꓒꓳ꓿ ꓮ ꓐꓯ ꓖꓴ ꓟꓽ ꓓ ꓟ ꓠꓬ ꓕꓳ ꓔꓲ ꓐꓳ ꓡꓰ ꓮ ꓟꓶ ꓕꓲ ꓧꓪ꓿ ꓮ ꓕꓳ ꓐꓳ ꓝꓲ ꓡꓯꓼ ꓢꓲ ꓠꓴ ꓓꓵꓽ ꓙ ꓠꓬꓲ ꓢꓲ ꓠꓲ ꓕꓳ ꓐꓳ ꓡꓯ꓿ ꓦꓯꓸ ꓑ ꓕꓲ ꓠꓽ ꓐꓯ ꓞꓳ ꓑ ꓟ ꓕꓲ ꓐ ꓔꓶ ꓩꓴ ꓡꓳ꓿ ꓮ ꓟꓸ ꓒꓳ ꓬꓲ ꓔꓲ ꓔꓲ ꓠꓬ ꓥꓪ ꓮ ꓡꓲ ꓥ ꓟꓲ ꓕꓲ ꓜꓶꓻ ꓠꓬ ꓒꓬꓱꓼ ꓡ ꓠꓹ ꓟꓽ ꓓꓻꓳ꓿ ꓕꓲ ꓜꓶꓻ ꓠꓬ ꓟꓽ ꓒꓬꓱꓼ ꓡꓺꓳ꓿ ꓮ ꓡꓲ ꓡꓲ ꓬꓲ ꓟꓽ ꓠ꓿ ꓬꓲ ꓫꓱꓹ ꓫꓱꓹ ꓟꓬꓽ ꓐꓯ ꓤꓶ ꓥ꓿ ꓮ ꓡꓲ ꓐꓯ ꓠꓬ ꓠꓲ ꓠꓴ ꓮ ꓡꓲ ꓡꓲ ꓗꓹ ꓥ ꓐꓯ ꓟ ꓠꓴ ꓕꓲ ꓗꓪ ꓟꓽ ꓕꓱ ꓓꓳ ꓡ ꓖꓶ ꓠꓴ ꓕꓳ ꓗꓪ ꓙꓳ ꓐꓳ ꓡꓯ ꓥꓪ ꓕꓳ ꓒꓬꓽ ꓔꓯ ꓛꓳꓽ ꓢꓲ ꓠꓲ ꓪꓽ ꓘꓴ ꓖꓶ ꓓꓴ ꓥꓳ ꓐꓯ ꓔꓯ꓿ ꓮ ꓡꓳ ꓤ ꓟꓶ ꓤ ꓟ ꓐꓳ ꓡ ꓠꓴ ꓟ ꓫꓱꓹ ꓓꓽ ꓐꓳ ꓡ ꓠꓴ ꓕꓲ ꓫꓵ ꓠꓬꓲ ꓒꓬꓽ ꓠꓲꓹ ꓠꓵ ꓡꓳ ꓡꓯꓼ ꓒꓯꓹ ꓜꓸ ꓖꓶ ꓡꓰ ꓕꓲ ꓫꓵ ꓠꓬꓲ ꓒꓬꓽ ꓥꓳ꓿ ꓮ ꓡꓳ ꓐꓳ ꓡ ꓕꓲ ꓫꓵ ꓕꓲ ꓒꓬꓽ ꓟꓸ ꓒ ꓟ ꓞꓹ ꓚꓲ ꓞꓹ ꓒꓴ ꓖꓴ ꓖꓴ ꓟꓽ ꓓ ꓖꓪ꓿ ꓬꓲ ꓠꓬ ꓧꓶꓸ ꓕꓯ ꓠꓬ ꓒꓳꓽ ꓧꓪꓹ ꓛꓱꓽ ꓖꓶ ꓠꓽ ꓠꓴ ꓤ ꓐꓽ ꓘꓶꓽ ꓐꓽ ꓘꓶꓽ ꓛꓱꓽ ꓡ ꓟꓴ ꓛꓱꓽ ꓡ ꓠꓬ ꓮꓸ ꓠꓽ ꓡꓴꓽ ꓪ ꓡꓰ꓿ ꓮ ꓔꓯ ꓕꓲ ꓘꓶꓽ ꓠꓲꓹ ꓢꓲ ꓡ ꓐꓯ ꓡꓽ ꓛꓴꓻ ꓡꓰ ꓫꓸ ꓪ ꓠꓽ ꓙ ꓖꓴ ꓫꓱꓽ ꓖꓶ ꓠꓽ ꓠꓴ ꓟꓽ ꓫꓱꓽ ꓦꓲ ꓡꓰ ꓓꓵ ꓤ ꓓꓵ꓿ ꓮ ꓡꓳ ꓛꓳꓽ ꓖꓴ ꓟꓽ ꓓꓳ ꓟꓸ ꓒ ꓟ ꓳ ꓧꓶꓽ ꓟ ꓦꓯꓸ ꓑ ꓤ ꓟ ꓞꓳ ꓑ ꓪꓽ ꓠꓬ ꓐꓳ ꓩꓴ ꓡ ꓠꓴ ꓟ ꓖꓶ ꓧꓶꓸ ꓕꓯ ꓠꓽ ꓐꓽ ꓧꓶꓽ ꓡꓰ ꓐꓽ ꓠꓲꓽ ꓐꓽ ꓠꓲꓽ ꓬꓲ ꓗꓴ ꓮ ꓟꓶ ꓠꓽ ꓜꓻ ꓗꓶꓸ ꓟꓳꓸ ꓡ ꓗꓷ ꓗꓸ ꓠꓯꓸ ꓢ ꓢꓲ ꓕꓲ ꓡꓰ ꓟꓳꓸ ꓩꓴ ꓡ ꓪ꓿ ꓳ ꓛꓰꓽ ꓬꓲ ꓗꓷ ꓗꓪ ꓧꓳꓸ ꓡ ꓧꓳꓸ ꓡ ꓔꓯꓼ ꓡꓳ ꓩꓴ ꓡ ꓪ꓿ ꓮ ꓡꓳ ꓛꓳꓽ ꓖꓴ ꓟꓽ ꓓ꓿ ꓮꓸ ꓫꓵ ꓪꓴꓸ ꓠꓬꓲ ꓕꓱ ꓡꓱ ꓐꓬ ꓡꓰ ꓥ꓿ ꓬꓲ ꓤ ꓠꓬ ꓐꓳ ꓢꓲ ꓫꓬꓹ ꓔꓳ ꓗꓪ ꓐꓯ ꓟ ꓔꓳ ꓐꓯ ꓠꓵ ꓠꓲꓹ ꓐꓬ ꓡꓰ ꓟ ꓕꓯ ꓟ ꓔꓯ ꓐꓯ ꓔꓬ ꓫꓴ꓿ ꓠꓴ ꓪꓽ ꓓꓵꓽ ꓙ ꓠꓬꓲ ꓠꓯ ꓮꓸ ꓠꓬꓲ ꓮꓸ ꓠꓬꓲ ꓠꓬ ꓪꓴꓸ ꓝꓲ ꓕꓯ ꓮꓸ ꓠꓬꓲ ꓜꓲꓼ ꓢꓴ ꓢꓲ ꓠꓴ ꓪꓽ ꓙꓳ ꓙꓳ ꓢꓲ ꓥꓪ ꓮꓸ ꓠꓬꓲ ꓜꓲꓼ ꓢꓴ꓿ ꓮꓸ ꓠꓬꓲ ꓪꓴꓸ ꓣꓴ ꓝꓲ ꓕꓽ ꓮꓽ ꓘꓶꓸ ꓙꓵꓽ ꓧꓪ ꓟ ꓮꓽ ꓘꓶꓸ ꓙꓵꓽ ꓧꓪ ꓟ ꓡꓳ꓿ ꓠꓬꓹ ꓓꓳꓽ ꓟꓽ ꓓ ꓟ ꓮꓸ ꓠꓬꓲ ꓟ ꓖꓳ ꓡꓱ ꓥ ꓟꓲ ꓟꓲꓽ ꓬꓰ ꓖꓶ ꓬꓲ ꓟꓽ ꓫꓳꓹ ꓪꓴꓸ ꓕꓲ ꓝꓲꓸ ꓟ ꓠꓽ ꓘꓶꓸ ꓘꓶꓻ ꓡꓶꓽ ꓬꓰ ꓪꓽ ꓠꓬꓲ ꓫꓵꓹ ꓢꓰꓼ ꓡꓯꓽ ꓘꓳ ꓠꓴ ꓟ ꓠꓬꓲ ꓤ꓿ ꓖꓳ ꓡꓱ ꓥ ꓟꓲ ꓗꓷ ꓠꓯ ꓦ ꓐ ꓛꓳꓼ ꓟ ꓛꓲ ꓕꓲ ꓘꓳꓼ ꓛꓲ ꓗꓷ ꓠꓽ ꓬꓲ ꓕꓲ ꓟ ꓢꓲ ꓠꓬꓲ ꓛꓳ ꓟꓽ ꓙꓲ ꓡ ꓔꓬꓳ꓿ ꓖꓳ ꓕꓲ ꓪꓽ ꓟ ꓟꓽ ꓙꓲ ꓔ ꓑꓳꓸ ꓠꓬ ꓬꓲ ꓟꓽ ꓙꓲ ꓡꓺꓳ꓿ ꓠꓬꓲꓸ ꓠꓬꓲ ꓙꓱꓽ ꓤ ꓠꓵ ꓠꓲꓹ ꓔꓯ ꓢꓲ ꓗꓷ ꓢꓯꓼ ꓐꓽ ꓡꓰ ꓟ ꓪꓴ-ꓢ ꓠꓵ ꓠꓲꓹ ꓙꓳ ꓢꓴ ꓠꓬ ꓪꓴ-ꓢ ꓤ ꓠꓵ ꓠꓬ ꓮ ꓡꓲ ꓥ ꓡ꓿ ꓓꓵꓽ ꓙ ꓠꓬꓲ ꓓꓴ ꓕꓱ ꓡꓱ ꓫꓵ ꓔꓯ ꓥꓳ꓿ ꓓꓵꓽ ꓙ ꓠꓵꓻ ꓠꓲꓹ ꓔꓯ ꓖꓼ ꓟꓽ ꓟꓶ ꓡꓰ ꓟ ꓠꓵꓻ ꓠꓲꓹ ꓦꓲ ꓘꓴꓽ ꓣꓳ ꓠꓯꓸꓼ ꓗꓪ ꓫꓬꓹ ꓚꓰꓼ ꓡ꓿ ꓮꓽ ꓟ ꓠꓲ ꓫꓬꓹ ꓚꓰꓼ ꓡ꓿ ꓪꓯꓼ-ꓣ-ꓢꓲ ꓕꓲ ꓟ ꓢ-ꓓꓯ ꓗꓪ ꓐꓰ ꓫꓵꓸ ꓩꓴ ꓡ ꓟ ꓣꓳ꓿ ꓠꓬꓲꓸ ꓠꓬꓲ ꓢ-ꓓꓯ ꓟꓬꓽ ꓟꓬ ꓬꓰ ꓔꓬ ꓟꓸ ꓒ ꓗꓪ ꓐꓰ ꓢꓲ ꓤ ꓗꓪ ꓛꓲ ꓢ-ꓓꓯ ꓟꓲꓽ ꓓꓽ ꓟ ꓬꓰ ꓔꓬ ꓡꓳ ꓬꓲ ꓞꓲ ꓕꓱ ꓟ ꓠꓯꓸꓼ ꓗꓪ ꓐꓬ ꓡꓰ ꓐꓶꓽ ꓡꓰ ꓠꓹ ꓟ ꓐꓱ ꓕꓲ ꓚꓳ ꓬꓲꓹ ꓟꓽ ꓥ ꓕꓲ ꓚꓳ ꓬꓲꓹ ꓕꓲ ꓫꓵꓽ ꓟꓽ ꓥ ꓕꓲ ꓫꓵꓽ ꓕꓲ ꓪꓽ ꓟ ꓠꓽ ꓕꓲ ꓫꓵꓽ ꓟ ꓬꓰ ꓐꓯ ꓪ ꓕꓲ ꓪꓽ ꓟ ꓕꓲ ꓫꓵꓽ ꓬꓰ ꓪ ꓟꓬꓽ ꓟꓬꓽ ꓗꓪ ꓘꓪ ꓒꓴ ꓟꓵꓽ ꓗꓪ ꓔꓬ ꓢꓴ ꓠꓴ ꓪꓽ ꓚꓬꓹ ꓪ ꓥꓳ ꓠꓬꓲ ꓤ ꓠꓬꓲ ꓟ ꓐꓴ ꓕꓲ ꓔ ꓟꓲꓽ ꓬꓲ ꓙꓵꓹ ꓕꓲ ꓗꓪ ꓡꓰ ꓟꓽ ꓙꓳ ꓟ ꓐꓳ ꓓꓴ ꓠꓲ ꓐꓶꓽ ꓡꓰ ꓟ ꓮꓽ ꓘꓶꓸ ꓟꓬꓽ ꓐꓯ꓿ ꓠꓬꓲꓸ ꓠꓬꓲ ꓡꓳ ꓬꓲ ꓝꓲꓸ ꓥ ꓟ ꓢꓷꓸ ꓡꓰ ꓓꓴ ꓔꓯ ꓣꓳ ꓧꓪꓸ ꓛꓲ ꓢꓲ ꓠꓲ ꓤ ꓟꓳ ꓠ ꓗꓹ ꓟ ꓕꓱ ꓡꓱ ꓫꓵꓽ ꓔꓯ ꓐꓯ ꓔꓬ ꓟ ꓥꓪ꓿ ꓠꓬꓲꓸ ꓠꓬꓲ ꓬꓲ ꓪꓽ ꓠꓲ ꓮꓽ ꓡ ꓘꓹ ꓟ ꓦ ꓓꓴ ꓟ ꓕꓲ ꓟꓲ ꓠꓯ ꓡꓱꓸꓼ ꓗꓪ ꓕꓲ ꓠꓬꓲ ꓠꓯꓸꓼ ꓗꓪ ꓧꓹ ꓡꓯꓽ ꓘꓳ ꓟ 2400 ꓜꓱꓻ ꓟꓽ ꓢꓲ ꓙꓳ ꓐꓯ꓿ ꓕꓲ ꓠꓬꓲ ꓟ ꓠꓯꓸꓼ ꓗꓪ 2400 ꓪꓴꓸ ꓐꓯ ꓧꓶ ꓕꓲ ꓠꓽ ꓗꓪ ꓠꓬ ꓮ ꓠꓬꓲ ꓗꓷ ꓪ꓿ ꓕꓲ ꓠꓬꓲ ꓗꓪ 2400 ꓜꓱꓻ ꓙꓳ ꓟꓯꓸ ꓠꓽ ꓠꓲ ꓕꓲ ꓠꓽ ꓗꓪ ꓠꓬ 16800 ꓜꓱꓻ ꓥꓳ꓿ ꓪꓴꓸ ꓧꓶ ꓕꓲ ꓠꓽ ꓗꓪ 16800 ꓜꓱꓻ ꓧꓹ ꓡꓯꓽ ꓘꓳ ꓙꓳ꓿ ꓮ ꓡꓲ ꓗꓷ ꓡꓰ ꓥ꓿ ꓓꓵꓽ ꓙ ꓠꓬꓲ ꓠꓬꓲꓸ ꓠꓬꓲ ꓟꓲ ꓠꓯ ꓕꓱ ꓟ ꓛꓲ ꓡꓰ ꓐꓬ ꓡꓰ ꓔꓬ ꓡꓳ ꓬꓲ ꓝꓲꓸ ꓥ ꓟ ꓥ ꓟ꓿ ꓠꓬꓲꓸ ꓠꓬꓲ ꓕꓱ ꓡꓱ ꓗꓹ ꓟ ꓠꓯꓸꓼ ꓗꓪ ꓢ-ꓓꓯ ꓠꓬ ꓣꓳ ꓘꓴ ꓜꓲ ꓞꓳ ꓠꓯꓸꓼ ꓗꓪ ꓪꓸ ꓜꓲ ꓟꓲꓽ ꓬꓰ ꓔꓬ ꓟ ꓥ ꓪ꓿ ꓡꓳ ꓬꓲ ꓝꓲꓸ ꓕꓱ ꓟ ꓠꓯꓸꓼ ꓗꓪ ꓥ ꓟ ꓣꓳ ꓧꓪꓸ ꓛꓲ ꓓꓴ ꓥ ꓪ꓿ ꓮ ꓟꓶ ꓠꓬꓲꓽ ꓘꓶꓽ ꓕꓲ ꓘꓶꓽ ꓣꓳ ꓮ ꓔꓲꓸ ꓐꓯ ꓢꓲ ꓡꓯ꓿ ꓮꓸ ꓫꓵ ꓑꓶꓸ ꓓꓴ ꓠꓵꓻ ꓠꓲꓹ ꓙꓬ ꓡꓰ ꓡ ꓐꓯˍ ꓟ꓿ ꓮꓸ ꓫꓵ ꓑꓶꓸ ꓓꓴ ꓕꓱ ꓡꓱ ꓠꓵꓻ ꓠꓲꓹ ꓙꓬ ꓡꓰ ꓥ ꓐꓯˍ ꓟ꓿ ꓕꓲ ꓟꓽ ꓙꓲ ꓟꓽ ꓜꓳꓽˍ ꓟ ꓟꓬꓽ ꓡ ꓟ ꓗꓪ ꓐꓰ ꓠꓵꓻ ꓠꓲꓹ ꓙꓬ ꓡꓰ꓿ ꓟ-ꓕꓲ ꓔꓳ 24 ꓕꓱ ꓮꓽ ꓢꓳ ꓣꓳ ꓐꓯˍ ꓟ ꓟꓽ ꓙꓲ ꓟꓽ ꓜꓳꓽ ꓐꓯˍ ꓟ ꓕꓱ ꓟ ꓔꓯ ꓣꓳ ꓮꓽ ꓚꓲꓸ ꓐꓲ ꓓꓵꓽ ꓙ ꓠꓬꓲ ꓕꓱ ꓕꓲ ꓘꓶꓽ ꓟ ꓮꓽ ꓘꓶꓸ ꓙꓲˍ ꓥ ꓮꓽ ꓘꓶꓸ ꓜꓳꓽˍ ꓥ ꓐꓯ ꓢꓲ ꓖꓼ ꓟ ꓮꓽ ꓙꓵ ꓠꓬ ꓬꓲ ꓖꓳꓽ ꓟ ꓐꓯ ꓟꓲ ꓠꓯ ꓕꓱ ꓟ ꓠꓯꓸꓼ ꓗꓪ ꓬꓲ ꓖꓳꓽ ꓥꓳ ꓐꓯ꓿ ꓕꓱ ꓡꓱ ꓫꓵꓽ ꓟꓲꓽ ꓦꓲ ꓔꓯ ꓖꓼ ꓠꓬꓲˍ ꓟ ꓡꓰ ꓐꓰ ꓥꓳ꓿ ꓟꓽ ꓙꓲ ꓟꓽ ꓜꓳꓽ ꓟ ꓔꓯ ꓢꓯꓼ ꓕꓵꓼ ꓢꓴ ꓠꓬ ꓟꓲꓽ ꓦꓲ ꓔꓯ ꓡꓯꓼ ꓔꓵ ꓔꓵˍ ꓟ ꓡꓰ ꓐꓰ ꓟꓲꓽ ꓦꓲ ꓔꓯ ꓠꓴ ꓟꓬ ꓔꓵˍ ꓟꓲ ꓔꓵ ꓟꓶ ꓟꓽ ꓓ ꓟ ꓡꓰ ꓐꓰ ꓟꓽ ꓙꓲ ꓟꓽ ꓜꓳꓽ ꓟ ꓠꓬ ꓣꓳ ꓠꓯꓸꓼ ꓗꓪ ꓕꓱ ꓡꓱ ꓗꓳꓸ ꓙꓰ ꓔꓬ ꓥ ꓐꓰ꓿ ꓖꓳ ꓡꓱ ꓠꓬꓲ ꓟꓽ ꓙꓲ ꓟꓽ ꓜꓳꓽ ꓟ ꓔꓯ ꓧꓪ ꓢꓴ ꓠꓬꓲꓸ ꓠꓬꓲ ꓟ ꓦꓬꓼ ꓠꓬꓲ ꓠꓯꓸꓼ ꓗꓪ ꓮꓽ ꓟꓬꓹ ꓟꓬꓽ ꓡ ꓔꓬ꓿ ꓟꓽ ꓙꓲ ꓟꓽ ꓜꓳꓽ ꓟ ꓠꓬ ꓙꓲˍ ꓟ ꓐꓰ ꓕꓲ ꓔ ꓮ ꓕꓯꓽ ꓟꓲ ꓚꓬꓼ ꓡ ꓐꓯ꓿ ꓖꓳ ꓡꓱ ꓠꓬꓲ ꓬꓲ ꓪꓽ ꓦ ꓡꓱ ꓚꓱꓹ ꓠꓯꓸꓼ ꓗꓪ ꓙꓲˍ ꓟ ꓡꓲ ꓙꓳ ꓠꓬ ꓟꓽ ꓙꓲ ꓙꓳ꓾ ꓬꓲ ꓒꓴ ꓙꓳ ꓠꓬ ꓬꓲ ꓠꓯ ꓙꓳ ꓥ ꓕꓱ ꓡꓱ ꓐꓯˍ ꓟ ꓠꓬ ꓖꓳ ꓟ ꓥꓳ ꓫꓵꓽ꓿ ꓬꓲ ꓒꓴ ꓟꓽ ꓙꓳ ꓠꓬ ꓬꓲ ꓠꓯ ꓙꓳ ꓟꓽ ꓓ ꓫꓵꓽ꓿ ꓠꓯ ꓞꓲꓽ ꓟ ꓙꓳ ꓠꓬ ꓠꓬꓲ ꓟꓳꓻ ꓓꓴ ꓙꓳ ꓪ ꓐꓯˍ ꓟ ꓥꓳ ꓫꓵꓽ꓿ ꓟꓽ ꓙꓲˍ ꓟ ꓙꓳ ꓠꓬ ꓙꓲˍ ꓟ ꓙꓳ꓾ ꓜꓻ ꓜꓲ ꓙꓳ ꓠꓬ ꓫꓵꓸ ꓜꓲ ꓙꓳ ꓥ꓿ ꓢꓲ ꓫꓬꓹ ꓔꓳ ꓗꓪ ꓕꓱ ꓡꓱ ꓐꓯˍ ꓥ ꓟ ꓥ꓿ ꓜꓻ ꓜꓲ ꓡꓲ ꓙꓳ ꓕꓯ ꓫꓵꓸ ꓜꓲ ꓙꓳ ꓐꓯ ꓡꓯ꓿ ꓮꓽ ꓙꓵ ꓡꓱꓸ ꓜꓽ ꓙꓽ ꓟ ꓟꓽ ꓥ ꓡꓯ꓿ ꓠꓬꓲꓸ ꓠꓬꓲ ꓕꓱ ꓡꓱ ꓫꓵꓽ ꓗꓪ ꓣꓳ ꓠꓯꓸꓼ ꓗꓪ ꓔ ꓚꓬ ꓡ ꓟ ꓘꓴ ꓜꓲ ꓞꓳ ꓠꓯꓸꓼ ꓗꓪˍ ꓟꓲ ꓙꓳ ꓡ ꓟꓬꓽ ꓡ ꓟ ꓖꓳ ꓟ ꓥꓳ꓿ ꓠꓬꓲꓸ ꓠꓬꓲ ꓮꓸ ꓫꓵ ꓔ ꓐꓯ ꓔꓯ ꓥꓳ ꓟ ꓩꓰ-ꓢꓲ-ꓐꓴ ꓩꓴ ꓕꓱ ꓟ ꓠꓬ ꓙꓲ ꓟꓽ ꓙꓬ ꓩꓴ ꓟꓽ ꓠꓵ ꓢꓴ ꓙꓳ ꓡ꓿ ꓮ ꓟꓲ ꓫꓵ ꓟꓲ ꓕꓱ ꓗꓪ ꓛꓳꓽ ꓠꓬꓲ ꓢꓳ ꓕꓲ ꓟ ꓥꓪ ꓠꓴꓽ ꓢꓳ ꓠꓬꓲ ꓗꓪ ꓡ ꓢꓲ ꓠꓲ ꓮꓽ ꓘꓶꓸ ꓚ ꓡꓳ꓿ ꓛꓳꓽ ꓥ ꓚꓳꓽ ꓞꓲ ꓛꓳꓽ ꓟ ꓠꓶꓽ ꓡ ꓔꓱꓹ ꓬꓰ ꓐꓯ ꓢꓲ ꓮꓽ ꓘꓶꓸ ꓚ ꓡ ꓢꓲ ꓠꓲ ꓢꓳ ꓑꓽ ꓪꓴꓸ ꓡꓰ ꓮꓽ ꓘꓶꓸ ꓢꓲ ꓬꓯꓼ ꓢ ꓠꓬꓲ ꓗꓷ ꓬꓳ꓿ ꓢꓳ ꓠꓬꓲ ꓗꓪ ꓡ ꓢꓲ ꓠꓲ ꓮ ꓪꓽ ꓐꓶ ꓬꓲ ꓑ ꓕꓲ ꓜꓴ ꓖꓳ ꓐꓯ ꓩꓴ ꓕꓲ ꓟ ꓥ ꓟꓲ ꓕꓱ ꓡꓱ ꓩꓴ ꓕꓲ ꓟ ꓥ ꓟꓲ ꓛꓳꓽ ꓥ ꓚꓳꓽ ꓞꓲ ꓛꓳꓽ ꓥ ꓐꓯ ꓪ ꓥ ꓪꓴꓸ ꓡꓰ ꓐꓯ ꓠꓲ ꓩꓴ ꓟ ꓟꓸ ꓒ ꓥ ꓠꓲ ꓐꓯ ꓪꓽ ꓢꓲ ꓡꓲ ꓥꓳ ꓓꓳ ꓡꓳ ꓩꓴ ꓡꓯ ꓕꓲ ꓟ ꓣꓳ ꓜꓴ ꓕꓽ ꓜꓴ ꓡꓯ ꓖꓪ ꓡꓳ ꓩꓴ ꓐꓯ ꓫꓵ ꓗꓳ ꓦꓴ ꓠꓹ ꓕꓲ ꓛꓱꓽ ꓡꓳ ꓗꓪ ꓥ ꓟꓽ ꓪꓴꓻ ꓖꓪ ꓠꓲ ꓐꓯ ꓫꓵ ꓠꓯ ꓗꓳ ꓛꓱꓽ ꓡꓳ ꓔꓲ ꓮ ꓗꓳ ꓛꓲ ꓛꓲ ꓔ ꓡꓳ ꓥ ꓧꓪ ꓟꓳ ꓟ ꓔꓯ ꓗꓳ ꓛꓱꓽ ꓔꓯ ꓢꓲ ꓡꓳ ꓩꓴ ꓥ ꓖꓪ ꓠꓲ ꓐꓯ ꓫꓵ ꓠꓬꓲꓸ ꓠꓬꓲ ꓩꓴ ꓙꓳ ꓟ ꓗꓪ ꓐꓰ ꓙꓲˍ ꓟ ꓟꓬ ꓢꓲ ꓙꓳ ꓙꓬ ꓡꓯꓽ ꓘꓳ ꓐ ꓡ꓿ ꓖꓳ ꓡꓱ ꓥ ꓟꓲ ꓟꓽ ꓙꓲ ꓟꓽ ꓣꓳ ꓟ ꓟꓬꓽ ꓡ ꓟ ꓗꓪ ꓐꓰ ꓮꓸ ꓫꓵ ꓕꓲ ꓟ ꓪꓽ-ꓣꓷ-ꓢ ꓓꓵ ꓡ꓿ 65 ꓘꓳꓼ ꓙꓳ ꓢꓴ ꓤ ꓠꓱ ꓫꓳ ꓡꓱ ꓢꓴ ꓐꓴ ꓩꓴ ꓕꓲ ꓟ ꓠꓽ ꓗꓷ ꓟꓽ ꓫꓳ ꓦ ꓟꓲ ꓬꓲꓻ ꓖꓴ ꓙꓰ ꓢꓲ ꓔꓯ ꓟꓴꓽ ꓖꓪ ꓖꓪ ꓢꓲ ꓠꓲ ꓖꓼ ꓙꓳ ꓬꓲ ꓤ ꓖꓴ ꓡꓳ ꓔꓲꓳ ꓥ ꓟꓽ ꓥ ꓖꓼ ꓙꓳ ꓮ ꓗꓪ ꓖꓼ ꓬꓰ ꓡꓰ ꓟꓽ ꓢꓷ꓿ ꓳ ꓧꓶꓸ ꓕꓲ ꓠꓽ ꓖꓼ ꓖꓼ ꓟꓽ ꓟꓶ ꓐꓯ ꓖꓪ ꓖꓼ ꓟꓽ ꓟꓶ ꓐꓯ ꓡ ꓐꓯ ꓶꓻ ꓜꓴ ꓜꓴ ꓡ ꓐꓯ ꓬꓲ ꓮ ꓡꓲ ꓥ ꓦꓲ ꓘꓴꓽ ꓗꓪ ꓟꓽ ꓘꓴ ꓣꓴ ꓐꓯ ꓟꓸ ꓟꓳꓸ ꓜꓲ ꓐꓯ ꓟꓸ ꓟꓳꓸ ꓜꓲ ꓮ ꓡꓲ ꓖꓶ ꓫꓵ ꓔꓲ ꓓꓲ ꓜꓲ ꓟ ꓠꓯꓸ ꓘꓳ ꓔ ꓠꓬꓲ ꓪꓽ ꓦꓲ ꓙꓳ ꓘꓳ ꓢꓴ ꓔꓯ ꓫꓴ ꓙꓳ ꓕꓲ ꓪꓽ ꓟ ꓠꓬ ꓮ ꓡꓳ ꓕꓲ ꓘꓶ ꓕꓲ ꓘꓶ ꓢꓯꓼ ꓗꓹ ꓛꓲ ꓠꓹ ꓕꓲ ꓘꓶ ꓐꓲ ꓐꓲ ꓕꓲ ꓠꓬ ꓐꓬꓱ ꓫꓵ ꓕꓲ ꓟ ꓟꓴꓽ ꓖꓪ ꓢꓯꓼ ꓡꓰ ꓕꓲ ꓠꓬ ꓖꓪ ꓗꓴ ꓬꓲ ꓘꓶ ꓫꓸ ꓕꓱ ꓘꓶ ꓢꓯꓼ ꓕꓲ ꓠꓬ ꓕꓲ ꓘꓶ ꓙꓱ ꓫꓵ ꓮ ꓗꓪ ꓜꓲ ꓡꓯꓽ ꓘꓳ ꓡꓰ ꓐꓯ ꓐꓯ ꓙꓳ꓿ ꓠꓴ ꓥ ꓔꓯ ꓟꓽ ꓠꓲꓹ ꓒꓴ ꓢꓲ ꓗꓶꓸ ꓓ ꓟ ꓠꓽ ꓠꓲ ꓥꓪꓽ ꓔꓴ ꓐꓯ ꓧꓳ꓿ ꓖꓪ ꓜꓲ ꓜꓲ ꓡꓯꓽ ꓘꓳ ꓠꓲ ꓧꓪ ꓧꓪ ꓟꓽ ꓖꓰ ꓧꓪ ꓧꓪ ꓟꓽ ꓖꓰ ꓜꓲ ꓧꓪ ꓜꓲ ꓧꓪ ꓠꓬ ꓡꓰ ꓗꓪ ꓗꓷ ꓪ꓿ ꓦꓲ ꓢꓲ ꓒꓽ ꓦꓲ ꓢꓲ ꓟ ꓙꓳ ꓢꓴ ꓥ ꓠꓬꓲ ꓠꓬꓲ ꓣꓳ ꓕꓲ ꓡꓰ ꓮ ꓡꓳ ꓖꓪ ꓟꓳꓻ ꓓꓳ ꓠꓲꓹ ꓛꓱ ꓕꓲ ꓟ ꓥꓪ ꓙꓳ ꓓꓳ ꓡ ꓥꓳ ꓐꓯ ꓙꓳ꓿ ꓮ ꓗꓪ ꓠꓬꓲ ꓥ ꓖꓶ ꓫꓵ ꓢꓲ ꓬꓰ ꓟ ꓟꓲ ꓛꓲ ꓗꓪ ꓠꓬꓲ ꓥ ꓐꓯ ꓙꓳ꓿ ꓓꓳ ꓓꓳ ꓡ ꓠꓲ ꓗꓹ ꓘꓶꓽ ꓟ ꓔꓯ ꓟꓽ ꓓꓰꓽ ꓞꓳ ꓠ ꓓꓳ ꓙꓰ ꓕꓲ ꓣꓳ ꓠꓲ ꓖꓳ ꓠ ꓓꓳ ꓕꓲ ꓟ ꓓꓳ ꓡ ꓙꓳ꓿ ꓤ ꓖꓴ ꓡꓯꓸ ꓕꓲ ꓟ ꓟ ꓔꓶ ꓘꓰ ꓠꓬꓲ ꓟꓶ ꓟꓶ ꓖꓶ ꓣꓳ꓿ ꓮ ꓡꓲ ꓐꓯ ꓩꓴ ꓠꓬꓲ ꓟꓽ ꓙꓲ ꓟ ꓥ ꓡ꓿ ꓠꓬꓲ ꓟ ꓕꓲ ꓟ ꓒꓴ ꓠꓬꓲ ꓟꓽ ꓙꓲ ꓟ ꓥ ꓡ꓿ ꓒꓴ ꓠꓬꓲ ꓕꓲ ꓦ ꓫꓵꓽ ꓡꓳ ꓟ ꓝꓴꓲ ꓥ ꓡꓳ꓿ ꓟꓽ ꓙꓲ ꓔ ꓡꓳ ꓩꓴ ꓠꓯ ꓣꓳ ꓬꓲ ꓐꓽ ꓡꓳ ꓦ ꓠꓯ ꓪꓽ ꓘꓴꓻ ꓙꓳ ꓘꓪ꓿ ꓩꓴ ꓖꓶ ꓟꓽ ꓙꓲ ꓥꓳ ꓟꓯꓸ ꓠꓽ ꓠꓲ 666 ꓟ ꓔꓲ ꓥꓳ ꓟꓯꓸ ꓠꓬ ꓡꓳ ꓩꓴ ꓕꓽ ꓙꓱꓽ꓿ ꓖꓳ ꓡꓱ ꓥ ꓟꓲ ꓬꓲꓼ ꓤ ꓠꓬꓲ ꓤ ꓐꓴ ꓠꓴ ꓙ ꓟꓳ ꓟꓽ ꓜꓳꓽ ꓠꓬ ꓬꓲ ꓪꓽ ꓕꓲ ꓟ ꓓꓰ ꓐꓳ ꓦ ꓡꓳ ꓟꓲ ꓥꓳ ꓕꓲ ꓘꓶ ꓐꓯ ꓠꓬꓲ ꓩꓯ-ꓢꓲ-ꓐꓴ ꓢꓴ ꓓꓰ ꓟ ꓮꓽ ꓠꓲꓹ ꓔꓴ ꓗꓹ ꓮꓽ ꓪꓰ ꓒꓲ ꓔꓴ ꓡꓯ꓾ ꓮꓽ ꓪꓰ ꓔꓴ ꓗꓹ ꓮꓽ ꓠꓲꓹ ꓒꓲ ꓡ ꓡꓯ꓿ ꓙꓲˍ ꓟ ꓖꓳ ꓟ ꓦꓲ ꓘꓴ ꓙꓳ ꓢꓴ ꓕꓲ ꓡꓰ ꓥꓳ ꓠꓬ ꓙꓲˍ ꓟ ꓩꓯ-ꓢꓲ-ꓐꓴ ꓕꓲ ꓕꓲ ꓟ ꓥꓳ ꓣꓱꓽˍ ꓟ ꓗꓪ ꓐꓰ ꓒ ꓕꓲ ꓟ ꓠꓬ ꓶꓼ ꓤ ꓗꓷ ꓡꓰ ꓢꓲ ꓶꓼ ꓤ ꓟ ꓠꓬ ꓒ ꓕꓲ ꓗꓷ ꓡ ꓙꓳ꓿ ꓕꓱ ꓡꓱ ꓫꓵꓽ ꓠꓬ ꓟꓲꓽ ꓦꓲ ꓘꓴ ꓔꓯ ꓖꓼ ꓠꓬꓹ ꓢꓴ ꓥꓳ ꓫꓵꓽ꓿ ꓟꓲꓽ ꓦꓲ ꓠꓬ ꓘꓴ ꓙꓳ ꓟꓽ ꓚꓰ꓿ ꓪꓴꓸ ꓒꓴ ꓒꓴ ꓡ ꓢꓲꓽ ꓛꓲ ꓮꓽ ꓙꓵ ꓞꓰꓻ ꓢꓲ ꓖꓼ ꓠꓬꓹ ꓖꓶ ꓠꓬꓹ ꓟꓶ ꓟꓽ ꓓ꓿ ꓕꓱ ꓡꓱ ꓥꓳ ꓡꓳꓹ ꓬꓰ ꓟ ꓡꓰ ꓥꓳ ꓫꓵꓽ꓿ ꓠꓬꓲꓸ ꓠꓬꓲ ꓕꓱ ꓡꓱ ꓫꓵꓽ ꓗꓪ ꓐꓰ ꓐꓬ ꓡꓰ ꓟ ꓢ-ꓓꓯ ꓚꓳ ꓬꓲ ꓬꓲ ꓫꓵꓸ ꓟꓬꓽ ꓡ ꓟ ꓢ-ꓓꓯ ꓫꓵꓸ ꓢꓶꓽ ꓟꓬꓽ ꓡ ꓟ ꓐꓯ ꓖꓴ ꓟꓽ ꓓ꓿ ꓕꓱ ꓟ ꓠꓬ ꓡꓳꓹ ꓬꓲ ꓝꓲꓸ ꓥ ꓟ ꓐꓬ ꓡꓰ ꓓꓴ ꓥ ꓪꓰ꓿ ꓪ ꓜꓲ ꓚꓳ ꓬꓲ ꓪꓴꓽ ꓡ ꓟ ꓡꓰ ꓐꓰ ꓪ ꓜꓲ ꓢꓷꓸ ꓠꓲꓹ ꓪꓴꓽ ꓡ ꓟ ꓡꓰ ꓐꓰ ꓢ-ꓓꓯ ꓬꓲ ꓚꓳ ꓬꓲ ꓥ ꓟꓲ ꓖꓳ ꓡꓱ ꓐꓬ ꓡꓰ ꓓꓴ ꓪꓴꓽ ꓡ ꓟ ꓥ ꓪ꓿ ꓮ ꓟꓶ ꓣꓳ ꓠꓬꓲ ꓗꓷ ꓕꓲ ꓗꓷ ꓪ ꓚꓲ ꓛꓬ ꓔꓯ ꓚꓲ ꓛꓬ ꓔꓯ ꓡꓰ ꓠꓲꓹ ꓠꓵˍ ꓟ ꓮꓸ ꓫꓵ ꓑꓶꓸ ꓓꓴ ꓠꓵꓻ ꓠꓲꓹ ꓐꓬ ꓡꓰˍ ꓡ ꓐꓯ ꓓ꓿ ꓚꓲ ꓛꓬ ꓔꓯ ꓡꓰ ꓠꓲꓹ ꓠꓵˍ ꓟ ꓗꓪ ꓐꓰ ꓥꓳ ꓫꓵꓽ꓿ ꓬꓲ ꓪꓴꓸ ꓟ ꓘꓴ ꓜꓲ ꓞꓳ ꓚ ꓟꓲ ꓔꓯ ꓔꓱꓹ ꓠꓬꓲ ꓕꓯ ꓬꓲ ꓪꓽ ꓔꓯ ꓗꓸ ꓧꓪ ꓟ ꓫꓸ ꓙꓵ ꓓꓴ ꓮꓽ ꓟꓬꓹ ꓜꓲ ꓔꓳꓹ ꓜꓳꓽˍ꓿ ꓢꓴ ꓡꓰ ꓢꓰꓼ ꓡ ꓟ ꓟꓬꓹ ꓜꓲ ꓢꓲ ꓡꓲ ꓔꓬ ꓪꓽ ꓖꓳ ꓡꓱ ꓥ ꓟꓲ ꓣꓳ ꓟ ꓟꓵꓽ ꓗꓪ ꓔꓬ ꓟ ꓫꓸ ꓢꓴ ꓟꓶ ꓢꓴ ꓟꓬꓽ ꓟꓬꓽ ꓠꓬ ꓦ ꓡꓱ ꓢꓴ ꓥꓳ꓿ ꓫꓸ ꓢꓴ ꓟꓶ ꓢꓴ ꓐꓴ ꓢꓲ ꓡꓲ ꓙꓳ ꓢꓴ ꓐꓴ ꓫꓱ ꓚꓱꓹ ꓔꓬ ꓟ ꓔꓯ ꓬꓲꓻ ꓙ ꓔꓬ ꓫꓬꓼ ꓟꓬ ꓚ ꓟꓲ ꓙꓳˍ꓿ ꓮ ꓡꓲ ꓗꓷ ꓠꓬꓲ ꓣꓳ ꓔꓯ ꓛꓴꓽ ꓙꓳ ꓢꓴ ꓣꓳ ꓟ ꓡ ꓞꓳ ꓔꓯ ꓕꓱ ꓡꓱ ꓠꓲꓹ ꓠꓵ ꓔꓬ ꓡ꓿ ꓝꓮꓲ ꓠꓬ ꓬꓲ ꓔꓯ ꓢꓰꓼ ꓡ ꓢꓴ ꓬꓲ ꓟꓲ ꓕꓽ ꓐꓯ ꓐꓯ ꓖꓴ ꓟꓽ ꓓꓳ꓿ ꓬꓲ ꓔꓯ ꓢꓰꓼ ꓡ ꓢꓴ ꓔꓯ ꓪꓽ ꓘꓴ ꓖꓶ ꓔꓬ ꓗꓪ ꓬꓲ ꓔꓯ ꓝꓴꓲ ꓕꓽ ꓔꓲ ꓖꓶ ꓪꓴ-ꓢ ꓖꓼ ꓖꓶ ꓟ ꓮ ꓡꓲ ꓗꓷ ꓠꓬꓲ ꓠꓵ ꓠꓲꓹ ꓕꓲ ꓘꓶꓻ ꓪꓴꓽˍ ꓡ꓿ ꓠꓴ ꓓꓵꓽ ꓙ ꓠꓬꓲ ꓪꓴ-ꓢ ꓠꓵ ꓠꓲꓹ ꓙꓳˍ ꓟ ꓗꓪ ꓐꓰ ꓬꓲ ꓐ ꓡ ꓟ ꓣꓳ ꓔ ꓐꓯˍ ꓣꓳ ꓔꓯ ꓛꓴꓽ ꓙꓳ ꓢꓴ ꓔꓯ ꓣꓳ ꓖꓼ ꓖꓶ ꓠꓹ ꓟ ꓐꓱ ꓮ ꓟꓬ ꓧꓪ ꓬꓰ ꓗꓷ ꓠꓬꓲ ꓪ ꓡꓯꓼ ꓒꓯꓹ ꓛꓳ ꓐ ꓡ ꓢꓴ ꓙꓳˍ꓿ ꓣꓳ ꓔꓯ ꓠꓲꓹ ꓜꓳ ꓢꓴ ꓛꓴꓽ ꓙꓳ ꓢꓴ ꓔꓯ ꓣꓳ ꓠꓵ ꓠꓲꓹ ꓟꓳꓸ ꓖꓶ ꓢꓲ ꓙꓲˍ ꓟ ꓬꓰ ꓖꓶ ꓢꓴ ꓙꓲˍ ꓟ ꓧꓳꓽ ꓙꓳ ꓠꓽ ꓙꓳˍ ꓬꓲ ꓝꓮꓲ ꓠꓴ ꓪꓴ-ꓢ ꓤ ꓠꓱ ꓐꓴ ꓣꓳ ꓠꓯꓸꓼ ꓗꓪ ꓕꓱ ꓡꓱ ꓫꓵ ꓙꓳˍ ꓕꓯ ꓟ ꓥꓳ꓿ ꓠꓬꓲꓸ ꓠꓬꓲ ꓚꓲ ꓛꓬ ꓔꓯ ꓡꓰ ꓠꓲꓹ ꓠꓵˍ ꓟ ꓗꓪ ꓐꓰ ꓠꓬꓲꓸ ꓠꓬꓲ ꓣꓳ ꓙꓳ ꓢꓴ ꓠꓬ ꓙꓳ ꓢꓴ ꓔꓯ ꓔꓲ ꓚꓳ ꓒꓯꓹ ꓙ ꓡꓯꓽ ꓘꓳ꓿ ꓮꓸ ꓫꓵ ꓑꓶꓸ ꓓꓴ ꓚꓲ ꓛꓬ ꓔꓯ ꓡꓰ ꓠꓲꓹ ꓠꓵˍ ꓪ ꓙꓳ ꓢꓴ ꓠꓬ ꓙꓳ ꓢꓴ ꓔꓯ ꓙ ꓪ ꓙꓳ ꓢꓴ ꓠꓬ ꓙꓳ ꓢꓴ ꓔꓯ ꓖꓶ ꓪ꓿ ꓪꓴ-ꓢ ꓕꓳ ꓶ ꓗꓪ ꓐꓯ ꓠꓲꓹ ꓫꓵˍ ꓟ ꓠꓬ ꓙꓳ ꓢꓴ ꓠꓬ ꓫꓸ ꓢꓴ ꓔꓯ ꓙ ꓡꓯꓽ ꓘꓳ ꓐ꓿ ꓙꓳ ꓢꓴ ꓠꓬ ꓫꓸ ꓢꓴ ꓔꓯ ꓙ ꓡꓯꓽ ꓘꓳ ꓐ꓿ ꓙꓳ ꓢꓴ ꓠꓬ ꓫꓸ ꓢꓴ ꓔꓯ ꓖꓶ ꓐ꓿ ꓡꓯꓼ ꓫꓴ ꓖꓶ ꓡꓯꓽ ꓘꓳ ꓟ ꓠꓯꓸꓼ ꓗꓪ ꓠꓴ ꓪꓽ ꓑ-ꓣ-ꓢꓯ-ꓛꓲ ꓐꓯ ꓘꓵꓽ ꓢꓲ ꓟꓽ ꓗꓪ ꓠꓴ ꓪꓽ ꓗꓷ ꓖꓶ ꓕꓲ ꓧꓪꓹ ꓙꓳˍ ꓕꓯ ꓟꓸ ꓒ ꓜꓲꓼ ꓓꓴ ꓕꓲ ꓟ ꓗꓪ ꓡꓯꓼ ꓫꓴ ꓖꓶ ꓡꓯꓽ ꓘꓳˍ ꓙꓳ ꓫꓵꓽ꓿ ꓟꓽ ꓙꓳ ꓢꓴ ꓔꓯ ꓠꓬ ꓟꓽ ꓖꓶˍ ꓙꓳ ꓫꓵꓽ꓿ ꓟꓽ ꓙꓳ ꓢꓴ ꓠꓬ ꓬꓲ ꓡꓯꓼ ꓫꓴ ꓪꓴꓻ ꓗꓷ ꓒꓵꓽ ꓡꓰ ꓟꓽ ꓙꓳ ꓔꓯ ꓮꓸ ꓫꓵ ꓖꓶ ꓓꓴ ꓟꓽ ꓙꓳ꓾ ꓚ ꓑ ꓧꓳꓹ ꓓꓴ ꓟꓽ ꓙꓳ ꓕꓯ ꓬꓲ ꓠꓬ ꓜꓲꓼ ꓓꓴ ꓗꓪ ꓔꓬ ꓥ ꓟꓲ ꓟꓽ ꓪ ꓙꓽꓳ꓿ ꓖꓳ ꓡꓱ ꓥ ꓟꓲ ꓬꓲ ꓪꓽ ꓙꓳ ꓢꓴ ꓐꓴ ꓠꓬ ꓙꓳ ꓢꓴ ꓐꓴ ꓑ ꓡꓯꓽ ꓘꓳ ꓔꓬ꓿ ꓕꓱ ꓟ ꓮꓸ ꓫꓵ ꓬꓲ ꓙꓲ ꓖꓴ ꓙꓳˍ ꓡ꓿ ꓢꓲꓽ ꓫꓬ ꓕꓳ ꓗꓪ ꓐꓯ ꓠꓬ ꓙꓳ ꓢꓴ ꓢꓲꓽ ꓫꓬ ꓕꓳ ꓗꓪ ꓬꓲ ꓬꓲ ꓠꓲꓹ ꓫꓵˍ ꓟ ꓠꓽ ꓙꓳ ꓢꓴ ꓠꓬ ꓟꓽ ꓙꓳ ꓢꓴ ꓐꓰ ꓙꓻ ꓡꓯꓽ ꓘꓳ ꓠꓹ ꓟ꓾ ꓙꓳ ꓢꓴ ꓠꓬ ꓟꓽ ꓙꓳ ꓢꓴ ꓐꓰ ꓖꓶ ꓡꓯꓽ ꓘꓳ ꓠꓹ ꓟ ꓐꓯ꓿ ꓕꓱ ꓟ ꓠꓬ ꓪꓴ-ꓢ ꓬꓲ ꓠꓵ ꓠꓲꓹ ꓟꓲꓽ ꓥ ꓡꓳ ꓐꓯ꓿ ꓙꓳ ꓢꓴ ꓐꓰ ꓙꓳ ꓢꓴ ꓖꓶ ꓡꓯꓽ ꓘꓳ ꓟ ꓠꓬ ꓪꓴ-ꓢ ꓠꓵ ꓠꓲꓹ ꓟꓽ ꓥ꓿ ꓬꓲ ꓖꓶ ꓡ ꓟ ꓐꓳ ꓓꓴ ꓥꓪ ꓖꓶ ꓫꓵꓽ ꓫꓵꓽ꓿ ꓬꓲ ꓙꓳ ꓟ ꓐꓳ ꓓꓴ ꓥꓪ ꓖꓶ ꓬꓲ ꓔꓯ ꓔ ꓫꓵꓽ ꓫꓵꓽ꓿ ꓬꓲ ꓖꓶ ꓖꓶ ꓓꓴ ꓙꓳ ꓥꓪ ꓖꓶ ꓖꓶ ꓓꓴ ꓙꓳ ꓠꓹ ꓟ ꓐꓯ꓿ ꓕꓱ ꓟ ꓠꓬ ꓪꓴ-ꓢ ꓠꓵ ꓠꓲꓹ ꓟꓽ ꓥ꓿ ꓠꓬꓲ ꓠꓬꓲ ꓡꓳꓹ ꓬꓰ ꓟ ꓦꓬꓼ ꓠꓬꓲ ꓗꓪ ꓕꓱ ꓡꓱ ꓫꓬꓼ ꓟꓬꓹ ꓓꓳ ꓡ ꓔꓬ ꓟ ꓥ ꓪ꓿ ꓢ ꓟ ꓕꓲ ꓟ ꓚꓲ ꓛꓬ ꓔꓯ ꓠꓲꓹ ꓠꓵˍ ꓟ ꓡꓰ ꓐꓰ ꓠꓴ ꓠꓶꓽ ꓛꓳꓽ ꓕꓲ ꓛꓳꓽ ꓔꓯ ꓠꓲꓹ ꓠꓵ ꓐ꓿ ꓟ-ꓕꓲ-ꓔꓳ 22 ꓕꓱ 39 ꓝꓲ ꓗꓪ ꓕꓱ ꓟ ꓠꓬ ꓕꓵꓼ ꓪ ꓠꓬꓲꓽ ꓘꓶꓽ ꓕꓲ ꓘꓶꓽ ꓓꓽ ꓟ ꓬꓲ ꓪꓴꓸ ꓕꓲ ꓘꓶꓽ ꓟ ꓖꓶ ꓠꓵ ꓠꓲꓹ ꓥ꓾ ꓠꓬꓲꓽ ꓘꓶꓽ ꓕꓲ ꓘꓶꓽ ꓟ ꓖꓶ ꓠꓵ ꓠꓲꓹ ꓥ ꓐ꓿ ꓠꓵ ꓠꓲꓹ ꓕꓱ ꓟ ꓠꓬ ꓪꓴ-ꓢ ꓕꓵꓼ ꓪ ꓥ ꓢꓲ ꓙꓵꓽ ꓗ ꓗꓪˍ ꓟꓲ ꓬꓰ ꓐꓲ ꓡꓰˍ ꓟ ꓘꓶꓻ ꓫꓵꓽ ꓫꓵꓽ ꓗꓪˍ ꓟꓲ ꓬꓰ ꓐꓲ ꓡꓰˍ ꓟ ꓠꓵ ꓠꓲꓹ ꓕꓲ ꓟ ꓡꓰ꓿ ꓘꓶꓻ ꓫꓵꓽ ꓡꓱ ꓬꓲ-ꓢꓷ-ꓡꓰ ꓐꓴ ꓔꓯ ꓟ ꓧꓪꓽ ꓟ ꓗꓪˍ ꓟꓲ ꓠꓵ ꓠꓲꓹ ꓙꓵꓽ ꓗ ꓗꓪ ꓐꓰ ꓧꓪꓽ꓿ ꓘꓴ ꓜꓲ ꓞꓳ ꓔꓯ ꓥ ꓟꓲ ꓠꓵ ꓠꓲꓹ ꓕꓲ ꓟ ꓪꓴ-ꓢ ꓠꓬ ꓠꓵ ꓠꓲꓹ ꓥ ꓟ ꓐꓴ ꓓꓴ꓿ ꓢ ꓟ ꓕꓲ ꓟ ꓘꓴ ꓜꓲ ꓞꓳ ꓕꓲ ꓡꓳꓹ ꓬꓰ ꓝꓲ ꓗꓪ ꓐꓬ ꓡꓰˍ ꓟ ꓠꓵ ꓠꓲꓹ ꓐꓬ ꓡꓰˍ ꓟ ꓢ ꓟ ꓕꓲ ꓟ ꓠꓬ ꓟꓲ ꓠꓯ ꓔꓯ ꓠꓲꓹ ꓠꓵˍ ꓟ ꓗꓪ ꓐꓰ꓿ ꓬꓲꓼ ꓤ ꓠꓬꓲ ꓤ ꓐꓴ ꓟꓲ ꓠꓯ ꓔꓯ ꓮ ꓡꓲ ꓐꓰ ꓠꓲꓹ ꓠꓵ ꓐ ꓡ ꓡ꓿ ꓬꓳ ꓟꓲ ꓠꓯ ꓔꓯ ꓠꓲꓹ ꓠꓵ ꓢꓴ ꓠꓯꓸꓼ ꓗꓪ ꓪꓴ-ꓢ ꓠꓵ ꓠꓲꓹ ꓟꓽ ꓓꓯꓹ ꓐꓯ ꓢꓲꓽ ꓬꓰ ꓔꓳ ꓗꓪ ꓕꓲ ꓬꓳ-ꓦ ꓔꓳ ꓗꓪ ꓐꓰ ꓡꓲ ꓟ ꓕꓲ ꓟ ꓒꓴ ꓤ ꓫꓵꓻ ꓤ ꓔꓯ ꓠꓲꓹ ꓠꓵˍ ꓟ ꓗꓪ ꓐꓰ꓿ ꓒꓴ ꓤ ꓫꓵꓻ ꓤ ꓔꓯ ꓮꓽ ꓢꓳ ꓐꓯ ꓗꓪ ꓡꓰ ꓟꓽ ꓠꓲꓹ ꓠꓵ ꓢꓴ ꓟꓽ ꓙꓳ꓿ ꓖꓳ ꓡꓱ ꓥ ꓟꓲ ꓒꓴ ꓤ ꓫꓵꓻ ꓤ ꓔꓯ ꓠꓲꓹ ꓠꓵˍ ꓟ ꓗꓪ ꓐꓰ ꓐꓬ ꓡꓰˍ ꓟ ꓪꓴ-ꓢ ꓠꓵ ꓠꓲꓹ ꓐꓬ ꓡꓰˍ ꓟ ꓐꓶꓽ ꓡꓰˍ ꓟ ꓐꓯ ꓖꓴ ꓟꓽ ꓓ꓿ 2 ꓕꓲ-ꓟꓳ-ꓕꓲ ꓕꓳ 3 ꓕꓱ 2 ꓝꓲ꓾ 1 ꓕꓲ-ꓟꓳ-ꓕꓲ ꓕꓳ 6 ꓕꓱ 10 ꓝꓲ ꓗꓪ ꓟ ꓥ꓿ ꓠꓬꓲ ꓠꓬꓲ ꓣꓳ ꓮꓽ ꓘꓶꓸ ꓟꓲ ꓠꓯ ꓗꓪ ꓮꓽ ꓘꓶꓸ ꓟꓲ ꓓꓳꓽ ꓙꓳ ꓢꓴ ꓒꓴ ꓤ ꓫꓵꓻ ꓤ ꓣꓳ ꓧꓪ ꓟ ꓠꓬ ꓕꓲ ꓪꓴꓽ ꓠꓬ ꓘꓬꓼ ꓕꓲ ꓟ ꓥ ꓟ ꓥ꓿ ꓖꓳ ꓡꓱ ꓥ ꓟꓲ ꓒꓴ ꓤ ꓫꓵꓻ ꓤ ꓙꓳ ꓢꓴ ꓔꓯ ꓟꓯ-ꓘꓳ-ꓣꓴ-ꓢꓳ-ꓩ ꓫꓬꓹ ꓢꓴ ꓥ ꓟ ꓥ꓿ ꓕꓯ-ꓘꓳ-ꓠꓳ-ꓡꓳ-ꓙꓲ ꓫꓬꓹ ꓢꓴ ꓣꓳ ꓮꓽ ꓘꓶꓸ ꓢꓲ ꓟ ꓐꓲ ꓖꓯ ꓐꓯ ꓕꓲ ꓕꓲ ꓟ 79 79.2 ꓐꓲ-ꓡꓲ-ꓬꓴ ꓙꓳ ꓐ ꓓꓳ-ꓡ ꓟ ꓕꓯ ꓒꓴ ꓡꓰ ꓟ ꓥ ꓟ ꓕꓲ ꓠꓬꓲ ꓙꓳ ꓢꓴ ꓕꓲ ꓣꓳ ꓥꓳ꓿ ꓬꓲ ꓠꓽ ꓠꓲ ꓮ ꓡꓲ ꓥ ꓪ-ꓫꓲ-ꓕ ꓗꓪ ꓥ ꓐꓷ꓾ ꓔꓬ ꓢꓴ ꓥ ꓐꓷ꓾ ꓮ-ꓟꓷ-ꓣꓲ-ꓗꓷ ꓡ ꓢꓴ ꓥ ꓐꓷ꓿ ꓬꓲ ꓦꓵꓻ ꓡ ꓟ ꓥ ꓟꓲ ꓦ ꓡꓱ ꓢꓴ ꓠꓯꓸꓼ ꓗꓪ ꓑꓳ-ꓔꓷ-ꓢꓷ-ꓔꓯ ꓛꓳꓽ ꓗꓪ ꓕꓲ ꓦꓵꓻ ꓐꓷ ꓡꓯ꓿ ꓬꓲ ꓚ ꓟꓲ ꓬꓲ ꓚ ꓖꓴ ꓔꓯ ꓬꓲ ꓠꓽ ꓠꓬꓲ ꓕꓯ ꓖꓳ ꓡꓱ ꓥ ꓟꓲ ꓘꓴ ꓜꓲ ꓞꓳ ꓗꓪ ꓦꓵꓻ ꓡ ꓢꓴ ꓕꓲ ꓟ ꓥ ꓟꓲ ꓗꓯꓸ ꓠꓯꓸ ꓐꓳ ꓶ ꓟꓬꓽ ꓡ ꓕꓯ ꓮꓸ ꓫꓵ ꓥ ꓐ ꓮ-ꓖ-ꓠꓳ-ꓢꓲ-ꓔꓲ-ꓤ ꓪꓴ-ꓢ ꓙꓳˍ ꓡꓳ ꓐꓰ ꓮꓽ ꓟ ꓡꓰ ꓢꓶꓸ ꓟꓽ ꓐ ꓡ ꓐꓯˍ ꓟ ꓙꓲ ꓚꓱꓹ ꓗꓪ ꓓꓵꓽ ꓡꓰ ꓐꓯ꓿ ꓬꓲ ꓚ ꓟꓲꓽ ꓗꓪ ꓕꓲ ꓐꓳ ꓦ ꓪꓴ-ꓢ ꓠꓬ ꓙꓳˍ ꓠꓽ ꓙꓳˍ ꓖꓳ ꓡꓱ ꓥ ꓟꓲ ꓞꓳ ꓤ ꓢꓶꓸ ꓟꓽ ꓐ ꓡ ꓐꓯˍ ꓫꓵ ꓮ-ꓖ-ꓠꓳ-ꓢꓲ-ꓔꓲ-ꓤ ꓕꓱ ꓡꓱ ꓫꓵꓽ ꓙꓲ ꓚꓱꓹ ꓗꓪ ꓓꓵꓽ ꓠꓬꓲ ꓟꓲ ꓒꓵꓽ ꓶ ꓐꓳ ꓶ ꓟꓬꓽ ꓡ ꓟ ꓗꓪ ꓐꓰ ꓬꓲ ꓤ ꓠꓬꓲ ꓤ ꓐꓳ ꓕꓲ ꓧꓪꓹ ꓙꓳˍ ꓕꓯ ꓟꓸ ꓒ ꓕꓲ ꓣꓳ ꓠꓬ ꓟꓸ ꓒ ꓫꓵꓽ ꓠꓬ ꓒ-ꓢꓲ-ꓔꓴ ꓕꓲ ꓟ ꓠꓬ ꓘꓰꓸ ꓘꓴ ꓜꓲ ꓞꓳ ꓔꓯ ꓔꓱꓹ ꓠꓬꓲ ꓫꓵꓽ ꓡꓳ ꓒꓱ ꓗꓪ ꓕꓲ ꓟ ꓕꓲ ꓟ ꓕꓲ ꓟ ꓔꓱꓹ ꓠꓬꓲ ꓟꓬ ꓠꓬ ꓮꓳ ꓕꓲ ꓦꓲ ꓟ ꓠꓬ ꓘꓴ ꓢꓴ ꓕꓲ ꓦꓲ ꓟ ꓠꓬ ꓐꓱ ꓡꓱ ꓦꓲ ꓠꓬ ꓟꓬ ꓟꓽ ꓞꓲ ꓐꓲ ꓠ ꓫꓬꓹ ꓗꓷ ꓔ꓿ ꓮꓳ ꓖꓳ ꓗꓪ ꓟꓲ ꓪꓽ ꓘꓴ ꓖꓶ ꓠꓹ ꓟ ꓙꓲ ꓟꓸ ꓒ ꓠꓬ ꓙꓲ ꓪꓽ ꓥꓳ ꓠꓽ ꓥ ꓕꓲ ꓦꓲ ꓗꓸ ꓠꓯꓸ ꓕꓲ ꓦꓲ ꓘꓴ ꓜꓲ ꓞꓳ ꓬꓲ ꓡꓲ ꓗꓪ ꓪꓽ ꓘꓴ ꓖꓶ ꓠꓹ ꓟ ꓛꓬꓻ ꓦꓲ ꓟꓽ ꓠ ꓡꓯ ꓡꓳ ꓞꓳ ꓐꓳ ꓓꓽ ꓪ ꓦꓲ ꓗꓪ ꓟꓲ ꓙꓲ ꓢꓲ ꓠꓲ ꓪꓽ ꓘꓴ ꓖꓶ ꓓꓴ ꓮꓸ ꓫꓵ ꓙꓳˍ ꓥ ꓠꓴ ꓪꓽ ꓕꓲ ꓦꓲ ꓗꓪ ꓪꓽ ꓘꓴ ꓙ ꓠꓹ ꓟ ꓐꓱ ꓶ ꓥꓪ ꓡ ꓥ ꓡꓯ ꓐꓯ꓿ ꓳ ꓟꓸ ꓒ ꓠꓬꓲ ꓔ ꓡꓯ ꓐꓯ꓿ ꓜꓽ ꓓꓴ ꓓꓳ ꓓꓴ ꓥ ꓟꓬ ꓟꓬꓹ ꓖꓶ ꓤ ꓡꓳ꓿ ꓬꓲ ꓟꓶꓽ ꓗꓪ ꓪꓽ ꓘꓴ ꓓꓴ ꓐꓯ ꓕꓯ ꓮ ꓟꓸ ꓒ ꓥꓪ ꓠꓲꓹ ꓫꓸ ꓟꓬ ꓫꓸ ꓓꓴ ꓐꓱ ꓶ ꓪꓽ ꓘꓴ ꓖꓶ ꓡꓯ ꓐꓯ ꓟ꓿ ꓦ ꓠꓴ ꓪꓴ-ꓢ ꓖꓶ ꓡ ꓟ ꓶꓼ ꓤ ꓫꓱꓹ ꓤ ꓕꓲ ꓟꓬ ꓘꓳ ꓣꓴ ꓟꓶ ꓠꓴ ꓟ ꓠꓲ ꓠꓲꓹ ꓫꓸ ꓟꓬ ꓫꓸ ꓓꓴ ꓐꓱ ꓶ ꓪꓽ ꓘꓴ ꓖꓶ ꓡꓯ ꓐꓯ ꓟ ꓕꓲ ꓟ ꓮꓸ ꓫꓵ ꓥꓳ ꓥ꓿ ꓟꓸ ꓒ ꓟ ꓮꓽ ꓘꓶꓸ ꓔꓳꓽ ꓚ ꓮꓽ ꓘꓶꓸ ꓫꓵꓸ ꓡꓯ ꓫꓵꓽ꓿ ꓪꓴ-ꓢ ꓖꓶ ꓡ ꓟ ꓶꓼ ꓤ ꓫꓱꓹ ꓤ ꓑꓶꓸ ꓓꓴ ꓫꓸ ꓟꓳ ꓟꓽ ꓐꓯ ꓡ ꓪ ꓟ ꓥꓪ ꓠꓲꓹ ꓫꓸ ꓟꓬ ꓫꓸ ꓠꓲꓹ ꓗꓷ ꓟꓬ ꓗꓷ ꓟ ꓐꓱ ꓶ ꓪꓽ ꓘꓴ ꓖꓶ ꓡꓯ ꓐꓯ ꓫꓵꓽ꓿ ꓮ ꓡꓲ ꓫꓵꓽ ꓠꓲꓹ ꓫꓸ ꓟꓬ ꓫꓸ ꓓꓴ ꓕꓲ ꓟ ꓙꓳ ꓢꓲ ꓥ꓿ ꓠꓴ ꓪꓴ-ꓢ ꓶꓼ ꓤ ꓫꓱꓹ ꓤ ꓕꓲ ꓟꓬ ꓠꓴ ꓪꓽ ꓔꓯ ꓖꓶ ꓟ ꓕꓱ ꓟ ꓠꓽ ꓗꓹ ꓛꓲ ꓓꓴ ꓥꓳ ꓡꓯ꓿ ꓠꓲꓹ ꓒꓴ ꓢ ꓓꓴ ꓥꓳ ꓡꓯ꓿ ꓕꓱ ꓟ ꓠꓬ ꓪꓴ-ꓢ ꓶꓼ ꓤ ꓫꓱꓹ ꓤ ꓥ ꓟꓽ ꓥ ꓡ꓿ ꓟꓸ ꓒꓳ ꓥꓪ ꓠꓲꓹ ꓫꓸ ꓟꓬ ꓫꓸ ꓟ ꓕꓱ ꓟ ꓣꓴ ꓓꓳ ꓡ ꓢꓲ ꓠꓬꓹ ꓠꓹ ꓢꓲ ꓗꓷ ꓠꓹ ꓕꓲ ꓚꓰꓼ ꓥꓳ ꓟꓯ꓾ ꓕꓱ ꓡꓱ ꓠꓬꓹ ꓠꓹ ꓣꓴ ꓠꓹ ꓢꓲ ꓗꓷ ꓠꓹ ꓕꓲ ꓚꓰꓼ ꓥꓳ ꓟꓯ꓾ ꓠꓴ ꓟꓳꓻ ꓓꓳ ꓗꓪ ꓖꓶ ꓕꓲ ꓚꓰꓹ ꓓꓽ ꓟ ꓙꓳˍ ꓥ ꓐꓯ꓿ ꓟꓸ ꓒ ꓟ ꓗꓷ ꓝꓲ ꓡꓰꓳ꓿ ꓟꓳꓻ ꓓꓳ ꓕꓲ ꓚꓰꓹ ꓗꓪ ꓛꓲ ꓙꓳ ꓫꓵꓽ ꓠꓲꓹ ꓫꓸ ꓟꓬ ꓫꓸ ꓓꓴ ꓠꓬ ꓜꓽ ꓪ ꓫꓵꓽ ꓟ ꓥ ꓡꓯ ꓐꓯ꓿ ꓮꓸ ꓫꓵ ꓪꓴꓸ ꓠꓬꓲ ꓐꓳ ꓢꓴ ꓕꓲ ꓠꓲꓹ ꓫꓸ ꓔꓬ ꓬꓲ ꓐꓯˍ ꓟ ꓠꓽ ꓠꓲ ꓥꓪ ꓦꓲ ꓢꓲ ꓒꓽ ꓥ ꓟꓲ ꓧꓶꓸ ꓕꓯ ꓠꓬ ꓪꓴ-ꓢ ꓚꓱꓽ ꓗꓪ ꓟꓲꓽ ꓙ ꓒ ꓡꓰ ꓬꓲꓼ ꓠꓬꓲ ꓮ ꓟꓶ ꓠꓬ ꓪꓽ ꓘꓴ ꓙꓵꓹ ꓒꓲꓼ ꓖꓳ ꓐꓯ ꓒꓴ ꓫꓵ ꓑꓶꓸ ꓓꓴ ꓔꓶꓽˍ ꓟ ꓮ ꓡꓲ ꓗꓪ ꓔꓶꓹ ꓙꓳ ꓡꓰ ꓟꓲ ꓟꓽ ꓢꓷꓸ ꓟꓳꓼ ꓡꓳ ꓢ ꓘꓪ ꓡꓰ ꓬꓲ ꓔꓬ ꓖꓴ ꓡꓰ ꓚꓬꓹ ꓟꓽ ꓪ ꓪ ꓔꓲ ꓔꓳꓽ ꓧꓳ ꓡꓰ ꓟꓽ ꓪ ꓗꓪ ꓛꓲ ꓥꓪ ꓤ ꓥ ꓟꓲ ꓕꓳ ꓶ ꓢꓳꓹ ꓟ ꓗꓪ ꓐꓰ ꓒꓴ ꓤ ꓫꓵꓹ ꓤ ꓮ ꓠꓬꓲ ꓠꓲꓹ ꓢꓳ ꓐ ꓡ ꓫꓵꓽ ꓥꓳ ꓫꓵꓽ ꓕꓳ ꓶ ꓢꓳꓹ ꓟ ꓗꓪ ꓡꓰ ꓠꓲꓹ ꓢꓳ ꓥ ꓒꓬꓱꓼ ꓡ ꓮ ꓟꓬꓹ ꓜꓲꓼ ꓐꓯ ꓓꓳ ꓙꓳ ꓬꓰ ꓮꓸ ꓫꓵ ꓪꓴꓸ ꓠꓬꓲ ꓕꓱ ꓡꓱ ꓗꓷ ꓡꓰ ꓡ ꓬꓰ ꓤ ꓠꓴ ꓮꓽ ꓢꓳ ꓣꓳ ꓐꓯ ꓗꓷ ꓟ ꓡꓰ ꓐꓰ ꓕꓲ-ꓟꓳ-ꓕꓲ ꓪꓽ ꓐꓯˍ ꓟ ꓡꓰ ꓛꓳ ꓕꓲ ꓪꓽ ꓐꓯˍ ꓟ ꓡꓰ ꓒꓴ ꓤ ꓫꓵꓻ ꓤ ꓠꓬ ꓥꓶˍ ꓟ ꓔꓬ ꓦ ꓫꓵꓽ ꓡꓳ ꓟ ꓬꓲ ꓚꓰ ꓥ꓿ ꓠꓬꓲ ꓠꓬꓲ ꓒꓴ ꓤ ꓫꓵꓻ ꓤ ꓠꓲꓹ ꓦꓯꓸ ꓟ ꓗꓪ ꓐꓰ ꓘꓴ ꓜꓲ ꓞꓳ ꓡꓰ ꓟ ꓥ꓿ ꓟꓸ ꓢꓴ ꓥ ꓟꓲ ꓧꓶꓸ ꓙꓰ ꓒꓯꓹ ꓙꓰ ꓠꓵ ꓠꓲꓹ ꓐꓬ ꓡꓰ ꓟ ꓔꓯ ꓦꓲ ꓘꓴˍ ꓟꓲ ꓐꓶ ꓡꓰꓳ꓿ ꓔꓬ ꓟ ꓠꓽ ꓮꓸ ꓫꓵ ꓑꓶꓸ ꓓꓴ ꓒꓴ ꓤ ꓫꓵꓻ ꓤ ꓔꓯ ꓠꓲꓹ ꓠꓵ ꓢ ꓡꓰ ꓟ ꓗꓪ ꓐꓰ ꓦꓲ ꓘꓴˍ ꓟꓲ ꓐꓶ ꓡꓰ꓿ ꓠꓬꓲꓸ ꓠꓬꓲ ꓡꓳꓹ ꓬꓰˍ ꓟ ꓝꓲꓸ ꓢꓷꓸ ꓡꓰ ꓓꓴ ꓕꓱ ꓡꓱ ꓫꓵꓽ ꓗꓪ ꓒꓬꓱꓼ ꓞꓹ ꓟ ꓫꓵꓽ ꓪꓴ ꓔꓯ ꓣꓳ ꓟꓳꓻ ꓔꓯ ꓬꓲꓼ ꓤ ꓠꓬꓲ ꓤ ꓐꓴ ꓣꓳ ꓮ ꓡꓲ ꓥ ꓡ꓾ ꓣꓳ ꓧꓪꓸ ꓛꓲ ꓔꓬ ꓡ꓿ ꓟꓸ ꓒ ꓕꓲ ꓪꓽ ꓐꓯ ꓠꓬ ꓞꓳ ꓐꓳ ꓠꓬ ꓪꓴ-ꓢ ꓔꓯ ꓟꓬꓽ ꓠꓬꓲ ꓕꓲ ꓡ ꓢꓴ ꓠꓲꓹ ꓡꓳ ꓐꓯ꓿ ꓦ ꓡꓱ ꓡ ꓢꓴ ꓟꓽ ꓐꓯ ꓟꓬꓽ ꓠꓬꓲ ꓕꓲ ꓡ ꓕꓲ ꓡ ꓕꓲ ꓡ ꓟ ꓑ ꓕꓲ ꓪꓴ-ꓢ ꓔꓯ ꓕꓲ ꓡ ꓟ ꓠꓲꓹ ꓥ ꓐꓯ꓿ ꓮꓸ ꓫꓵ ꓪꓴꓸ ꓠꓬꓲ ꓔꓲ ꓐꓯ ꓥ ꓐꓯ ꓓ ꓪꓽ ꓘꓴ ꓙꓲ ꓒꓲꓼ ꓬꓲ ꓒꓴ ꓤ ꓫꓵꓻ ꓤ ꓟꓲꓽ ꓑꓶꓸ ꓓꓴ ꓶꓻ ꓡꓯꓼ ꓬꓲ ꓚꓱꓹ ꓟꓲꓽ ꓟꓬꓽ ꓡꓰ ꓟ ꓑꓶꓸ ꓓꓴ ꓪꓽ ꓘꓴ ꓙꓲ ꓒꓲꓼ ꓬꓲ ꓚꓲ ꓛꓬ ꓪꓽ ꓘꓴ ꓠꓹ ꓟ ꓬꓲ ꓙꓲꓽ ꓖꓶ ꓖꓶ ꓟꓽ ꓐ ꓡ ꓗꓪ ꓛꓲ ꓒꓲꓼ ꓔꓬ ꓫꓵ꓿ ꓠꓬꓲ ꓠꓬꓲ ꓩꓯꓸ-ꓢꓲ-ꓐꓴ ꓮꓽ ꓘꓶꓸ ꓟꓬꓽ ꓡ ꓟ ꓗꓪ ꓐꓰ ꓪꓴ-ꓢ ꓐꓯ ꓗꓷ ꓵ ꓠꓹ ꓟ ꓬꓲ ꓙꓲꓽ ꓒꓲꓼ ꓟꓽ ꓒꓲꓼ ꓬꓰ ꓒꓲꓼ ꓬꓲ ꓔꓬꓳ꓿ ꓧꓶꓸ ꓕꓯ ꓠꓽ ꓧꓶꓸ ꓕꓯ ꓠꓽ ꓟꓲꓽ ꓡꓰ ꓪꓽ ꓘꓴ ꓙꓲꓽ ꓡꓰ ꓚ ꓚ ꓬꓰ ꓐ ꓡ ꓟꓸ ꓟꓲꓽ ꓡꓰ ꓵ ꓐ ꓡ ꓛꓬ ꓔꓬ ꓙꓳ ꓪꓽ ꓬꓲ ꓛꓬ ꓙꓳ ꓮꓸ ꓫꓵ ꓮꓸ ꓫꓵ ꓟꓸ ꓒ ꓪꓴꓽ ꓡꓰ ꓮꓽ ꓘꓶꓸ ꓐꓯ ꓗꓷ ꓣꓳ ꓥ꓾ ꓮꓽ ꓟꓬꓹ ꓫꓵꓽ ꓐꓯ ꓗꓷ ꓣꓳ ꓥ꓾ ꓕꓱ ꓡꓱ ꓫꓵꓽ ꓔꓯ ꓟꓲꓽ ꓟ ꓟꓬꓽ ꓬꓰ ꓔꓯ ꓪꓴ-ꓢ ꓐꓰ ꓙꓻ ꓡꓯꓽ ꓘꓳ ꓙꓲ ꓠꓲꓹ ꓡꓰꓳ꓿ ꓬꓲꓼ ꓤ ꓠꓬꓲ ꓤ ꓐꓴ ꓡꓳꓹ ꓬꓰˍ ꓟ ꓝꓲꓸ ꓕꓱ ꓟ ꓠꓯꓸꓼ ꓗꓪ ꓖꓳ ꓡꓱ ꓠꓬꓲ ꓣꓳ ꓪꓴ-ꓢ ꓤ ꓠꓱ ꓐꓴ ꓣꓳ ꓠꓬ ꓟ-ꓕꓲ-ꓕꓳ 22 ꓕꓱ 37 40 ꓝꓲꓸ ꓗꓪ ꓣꓳ ꓕꓲ ꓝꓲꓸ ꓵ ꓠꓬꓲ ꓢꓲ ꓡꓯ ꓣꓳ ꓟꓽ ꓵ ꓓꓰ ꓠꓹ ꓟ ꓥ꓿ ꓟ-ꓕꓲ-ꓕꓳ 22 ꓕꓱ 37 40 ꓝꓲꓸ ꓗꓪ ꓥꓪ ꓗꓸ ꓠꓯꓸ ꓢꓲ ꓗꓪ ꓣꓳ ꓐꓯ ꓡꓯ꓿ ꓬꓲ ꓡꓰ ꓬꓲ ꓔꓯ ꓠꓴ ꓠꓬ ꓕꓲ ꓠꓲꓹ ꓟ ꓡꓱꓸꓼ꓾ ꓕꓲ ꓶꓻ ꓟꓬ ꓡꓱꓸꓼ꓾ ꓕꓲ ꓙꓽ ꓠꓲꓹ ꓡꓱꓸꓼ ꓢꓲ ꓒꓽ ꓪꓴ-ꓢ ꓔꓯ ꓠꓲꓹ ꓠꓵ ꓠ ꓗꓹ ꓡꓳ ꓐꓲ ꓐꓯ ꓔ ꓡꓳ꓿ ꓕꓱ ꓟ ꓠꓬ ꓕꓲ ꓪꓽ ꓬꓲ ꓪꓴꓸ ꓕꓲ ꓚꓱꓹ ꓟ ꓐꓰ ꓪꓴꓽ ꓓꓰ ꓕꓲ ꓚꓱꓹ ꓟ ꓥꓳ꓿ ꓗꓸ ꓠꓯꓸ ꓕꓲ ꓚꓱꓹ ꓟ ꓟꓲ ꓕꓱ ꓟ ꓐꓰ ꓕꓲ ꓡꓲ ꓗꓹ ꓡꓳ꓿ ꓠꓴ ꓠꓬ ꓚꓲ ꓛꓬ ꓔꓯ ꓠꓲꓹ ꓠꓵˍ ꓟ ꓡꓰ ꓐꓰ ꓠꓶ ꓛꓳꓽ ꓕꓲ ꓛꓳꓽ ꓔꓯ ꓠꓲꓹ ꓠꓵ ꓠ ꓗꓹ ꓡꓳ ꓐꓯˍ ꓟ ꓕꓲ ꓚꓱꓹ ꓟ ꓥꓳ꓿ ꓕꓱ ꓪꓽ ꓕꓱ ꓠꓬꓲꓽ ꓚꓱꓹ ꓗꓪ ꓙꓵꓽ ꓗ ꓐꓰ ꓟꓷꓽ ꓠꓷꓹ ꓝꓸ ꓢꓴ ꓕꓳ ꓶ ꓮꓽ ꓙꓵ ꓥꓳ ꓞꓹ ꓡꓳ꓿ ꓠꓬꓲꓸ ꓠꓬꓲ ꓕꓱ ꓟ ꓥꓳ꓿ ꓠꓬꓲꓸ ꓟꓲ ꓠꓬꓲꓽ ꓚꓱꓹ ꓕꓲ ꓚꓱꓹ ꓠꓬ ꓪꓴ-ꓢ ꓠꓵꓻ ꓠꓲꓹ ꓣꓳ ꓠꓯꓸꓼ ꓗꓪ ꓙꓳ ꓟ ꓐꓰ ꓠꓴ ꓚꓲ ꓛꓬ ꓔꓯ ꓠꓲꓹ ꓠꓵˍ ꓟ ꓡꓰ ꓐꓰ ꓠꓶ ꓛꓳꓽ ꓕꓲ ꓛꓳꓽ ꓔꓯ ꓠꓲꓹ ꓠꓵ ꓐ ꓡ ꓟ ꓡꓰ ꓠꓬꓲꓸ ꓠꓬꓲ ꓣꓳ ꓟꓲꓸ ꓙꓬ ꓗꓪ ꓡꓱꓸ ꓙꓰ ꓢꓴ ꓙꓳˍ ꓡ꓿ ꓕꓲ ꓧꓪꓹ ꓙꓳˍ ꓕꓯ ꓪꓰ-ꓓꓷ ꓢꓲ ꓐꓴ ꓕꓴ ꓐꓯ ꓮ ꓡꓲ ꓥ ꓢꓷꓸ ꓬꓰ ꓢꓴ ꓕꓲ ꓪꓽ ꓠꓬ ꓔꓶꓹ ꓕꓯꓼ ꓢꓲ ꓡꓱꓸ ꓢꓲ ꓡꓳ ꓗꓷ ꓟ ꓐꓶꓽ ꓬꓰ ꓙꓳ꓿ ꓖꓪ ꓛꓳꓽ ꓒꓯꓹ ꓔꓯ ꓠꓴ ꓪꓽ ꓖꓶ ꓖꓳ ꓗꓪ ꓢꓷꓸ ꓮꓽ ꓟꓲ ꓬꓰ ꓟ ꓥ ꓡ ꓠꓹ ꓦ ꓗꓪ ꓣꓯ-ꓢꓲ-ꓔꓳ-ꓣꓷ ꓗꓪ ꓬꓲ ꓕꓯ ꓳ ꓡꓱ ꓗꓪ ꓟꓽ ꓕꓲ ꓠꓲ ꓖꓶ ꓟꓽ ꓥ ꓠꓯꓹ ꓶ ꓟꓽ ꓛꓳ ꓠꓲ ꓢꓲ ꓐꓶ ꓕꓯ ꓠꓬꓲ ꓐ ꓠꓬꓲ ꓐ ꓗꓷ ꓥ ꓕꓯ ꓒꓯꓼ ꓐꓶ ꓕꓯ ꓳ ꓕꓲ ꓪꓽ ꓟ ꓟꓳꓻ ꓠ ꓠꓴ ꓮꓸ ꓫꓵ ꓟꓽ ꓕꓲ ꓥ꓾ ꓠꓴ ꓮꓸ ꓫꓵ ꓕꓲ ꓘꓶꓻ ꓟꓽ ꓕꓲ ꓮꓸ ꓟꓬꓽ ꓠꓴ ꓕꓲ ꓪꓽ ꓟ ꓐꓯˍ ꓟ ꓓꓳ꓿ ꓝꓮꓲ ꓕꓲ ꓪꓽ ꓟ ꓠꓬ ꓐꓯ ꓳ ꓟꓽ ꓛꓲ ꓟꓽ ꓛꓲ ꓟꓽ ꓛꓲ ꓮꓸ ꓫꓵ ꓟꓽ ꓘꓳ ꓐꓬ ꓡꓰ ꓟ ꓔꓯ ꓕꓲ ꓧꓪꓹ ꓬꓲ ꓕꓲ ꓑꓮꓲ ꓫꓵ ꓕꓲ ꓟ ꓫꓬꓹ ꓗꓷ ꓖꓶ ꓢꓲ ꓠꓲ ꓠꓴ ꓐꓬ ꓡꓰ ꓟ ꓒꓵꓽ ꓡꓳ ꓗꓶꓸ ꓒꓵꓽ ꓖꓶ ꓥꓪ ꓠꓲ ꓥꓪ ꓖꓶ ꓔꓬ ꓐꓯ ꓢꓲ ꓬꓲ ꓫꓵ ꓕꓲ ꓟ ꓬꓲ ꓫꓬꓹ ꓗꓷ ꓖꓶ ꓮ ꓡꓲ ꓕꓲ ꓪꓽ ꓟ ꓟꓬꓽ ꓠꓬꓲ ꓣꓳˍ ꓡ꓿ ꓠꓵꓻ ꓠꓲꓹ ꓮ ꓡꓲ ꓕꓲ ꓪꓽ ꓟ ꓙꓳˍ ꓡ꓿ ꓕꓲ ꓪꓽ ꓟ ꓠꓬ ꓟꓽ ꓪꓽ ꓗꓴ ꓗꓴ ꓑ ꓕꓲ ꓟ ꓗꓷ ꓕꓯ ꓟꓴꓽ ꓖꓪ ꓧꓳꓽ ꓡꓳ ꓙꓳ꓿ ꓟꓴꓽ ꓖꓪ ꓧꓳꓽ ꓗꓪ ꓠꓲꓹ ꓟꓴ ꓟꓽ ꓠ ꓖꓪ ꓟꓴ ꓩꓴ ꓡ ꓕꓯ ꓘꓴ ꓖꓴ ꓘꓴ ꓟꓽ ꓘꓱꓻ ꓕꓯ ꓟꓲꓽ ꓙ ꓟ ꓕꓲ ꓟ ꓔꓴ ꓡ ꓤ ꓮꓸ ꓫꓵ ꓥ ꓠꓴ ꓟꓴꓽ ꓖꓪ ꓖꓶ ꓙꓲ ꓪꓴꓸ ꓡꓰ ꓙꓲ ꓙꓲ ꓟꓽ ꓝꓲ ꓪꓽ ꓦꓲ ꓘꓴ ꓙꓲ ꓙꓲ ꓝꓲ ꓢꓲ ꓠꓲ ꓖꓪ ꓡꓰ ꓠꓯ ꓠꓴ ꓕꓲ ꓗꓪ ꓫꓸ ꓔꓳ ꓫꓸ ꓒꓯꓹ ꓮꓸ ꓫꓵ ꓬꓰ ꓐꓯ ꓙꓳ꓿ ꓮꓸ ꓓꓳ ꓟꓲꓽ ꓙ ꓒ ꓐꓲ ꓡꓰ ꓡꓰ ꓕꓲ ꓪꓽ ꓟ ꓠꓬ ꓟꓽ ꓛꓲ ꓟꓽ ꓛꓲ ꓡꓲ ꓢꓴ ꓟ ꓑꓶꓸ ꓓꓴ ꓮꓸ ꓫꓵ ꓟꓽ ꓛꓲ ꓥ ꓙꓳ꓿ ꓟꓶ ꓕꓲ ꓧꓪꓹ ꓔꓯ ꓜꓳꓽ ꓡ ꓥꓳ꓿ ꓮ ꓡꓲ ꓕꓲ ꓪꓽ ꓟ ꓟꓬꓽ ꓠꓬꓲ ꓠꓵꓻ ꓠꓲꓹ ꓟꓬ ꓢꓶꓽ ꓙꓳˍ ꓡ꓿ ꓠꓬꓲꓸ ꓠꓬꓲ ꓣꓳ ꓬꓲꓼ ꓤ ꓠꓬꓲ ꓤ ꓐꓴ ꓪꓴ-ꓢ ꓠꓵꓻ ꓠꓲꓹ ꓠꓯꓸꓼ ꓗꓪ ꓬꓲ ꓢꓶꓽ ꓓꓱꓼ ꓠꓽ ꓟ ꓐꓱ ꓪꓴ-ꓢ ꓕꓵꓼ ꓪ ꓣꓳ ꓔꓯ ꓖꓶ ꓔ꓿ ꓪꓴ-ꓢ ꓕꓵꓼ ꓪ ꓔꓯ ꓟꓽ ꓛꓳ ꓥꓳ ꓐꓯ ꓠꓬ ꓪꓴ-ꓢ ꓗꓴꓷꓼ ꓟꓶ ꓟꓽ ꓓ꓿ ꓖꓳ ꓠꓬꓲ ꓣꓳ ꓮ ꓡꓲ ꓕꓲ ꓣꓳ ꓥ ꓟꓲ ꓪꓴ-ꓢ ꓠꓵꓻ ꓠꓲꓹ ꓠꓯꓸꓼ ꓗꓪ ꓣꓳ ꓠꓬ ꓟꓽ ꓐꓬ ꓡꓰ ꓠꓹ ꓟ ꓣꓳ ꓠꓯꓸꓼ ꓗꓪ ꓙꓳˍ ꓟ ꓪꓴ-ꓢ ꓠꓵꓻ ꓠꓲꓹ ꓔꓯ ꓮ ꓕꓯꓽ ꓟꓲ ꓕꓶꓻ ꓞꓹ ꓡꓯ ꓡꓳ ꓬꓲ ꓝꓲꓸ ꓗꓪ ꓐꓬ ꓡꓰˍ ꓟ ꓗꓪ ꓢꓴ ꓐꓬ ꓡꓰˍ ꓥ ꓟꓲ ꓥꓪ ꓟꓽ ꓐꓬ ꓡꓰ ꓠꓹ ꓟ ꓐꓱ ꓮ ꓡꓲ ꓕꓲ ꓣꓳˍ ꓟꓲ ꓧꓪꓸ ꓛꓲ ꓢꓲ ꓠꓲ ꓣꓳ ꓢꓯꓸ ꓔꓬ ꓡꓯ ꓐꓯˍ ꓟ ꓠꓬꓲꓸ ꓟꓲ ꓢꓯꓼ ꓖꓶ ꓡꓯꓽ ꓘꓳ ꓟ ꓟꓸ ꓟꓲ ꓓꓴ ꓓꓴ ꓤ ꓕꓲ ꓗꓪ ꓛꓲ ꓥꓳ꓿